ꓙꓵꓽ ꓢꓴ ꓧꓪꓸ ꓧꓪ ꓮ ꓟꓶ ꓕꓱ ꓕꓲ ꓙꓵꓹ ꓗꓪ ꓢꓳ ꓙ ꓡꓯꓽ ꓘꓳ ꓠꓲꓹ ꓫꓵ ꓟ ꓟꓸ ꓟꓲ ꓪꓴꓸ ꓓꓵ ꓠꓬ ꓙꓲ-ꓢꓴ ꓐꓰ ꓐ-ꓣ-ꓐ ꓓꓯ ꓟ ꓟꓸ ꓟꓲ ꓥꓳ ꓥ꓿ ꓙꓲ-ꓢꓴ ꓐꓰ ꓐ-ꓣ-ꓐ꓿ ꓢꓲ ꓒꓽ ꓬꓰ-ꓢꓴ ꓙꓲ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸ ꓕꓯ ꓦꓬꓼ ꓠꓬꓲ ꓖꓳ ꓟ ꓗꓪ ꓐꓱ ꓓꓴꓽ ꓗꓪ ꓐꓱ ꓔ ꓫꓵꓽ ꓕꓲ ꓣꓳ ꓙꓳˍ ꓟ ꓠꓬ ꓬꓲ ꓟꓲ ꓐ-ꓣ-ꓐ ꓕꓱ ꓡꓱ ꓐꓯ ꓔ ꓥ ꓥ꓿ ꓮ ꓕꓯ ꓬꓰ-ꓢꓴ ꓙꓲ-ꓢꓴ ꓥꓪ ꓐꓯ ꓠꓬ ꓪꓴ-ꓢ ꓬꓲ ꓤ ꓙꓵꓻ ꓫꓬ ꓢꓴ ꓝꓴꓲ ꓟꓽ ꓙꓳ ꓢꓴ ꓢꓲꓽ ꓫꓬ ꓢꓴ ꓛꓬꓻ ꓖꓴ ꓟꓽ ꓙꓳ ꓢꓴ ꓕꓲ ꓪꓽ ꓥꓳ꓿ ꓖꓳ ꓡꓱ ꓥ ꓟꓲ ꓬꓴ-ꓔ ꓡ ꓞꓳ ꓐꓴ ꓗꓷ ꓡꓳ ꓗꓪ ꓧꓳꓽ ꓢꓴ ꓟꓴ ꓢꓴ ꓐꓴ ꓞꓳ ꓪꓴꓽ ꓞꓳ ꓔꓲ ꓐꓴ ꓕꓱ ꓕꓲ ꓜꓴ ꓡꓰ ꓒꓲ-ꓡ ꓔꓯ ꓡꓯꓼ ꓙꓱ ꓢꓲ ꓠꓬꓲ ꓕꓯꓼ ꓔꓶꓸ ꓗꓷ ꓠꓹ ꓟ ꓙꓲꓽ ꓪ ꓓꓰꓽ ꓔꓬ ꓥ ꓥ꓿ ꓮ ꓕꓯ ꓦꓬꓼ ꓠꓬꓲ ꓖꓳ ꓟ ꓗꓪ ꓐꓱ ꓓꓴꓽ ꓗꓪ ꓐꓱ ꓔ ꓫꓵꓽ ꓕꓲ ꓪꓽ ꓙꓳˍ ꓟ ꓠꓬ ꓐ-ꓣ-ꓐ꓿ ꓒꓲ-ꓡ ꓠꓬ ꓕꓲ ꓘꓳ ꓡꓰ ꓕꓲ ꓘꓳ ꓗꓪ ꓦꓲ ꓘꓳ ꓑꓮꓲ ꓬꓰˍ ꓟ ꓦꓬꓼ ꓠꓬꓲ ꓗꓪ ꓛꓲ ꓡ ꓕꓯ ꓠꓬ ꓐꓱ ꓓꓴꓽ ꓗꓪ ꓐꓱ ꓔ ꓫꓵꓽ ꓕꓲ ꓣꓳ ꓬꓴ-ꓔ ꓡ ꓞꓳ ꓐꓴ ꓔꓯ ꓕꓱ ꓡꓱ ꓩꓴ ꓖꓶ ꓗꓷ ꓟ ꓬꓲ ꓡꓲꓽ ꓙꓳˍ ꓟ ꓑꓶꓸ ꓓꓴ ꓒꓲ-ꓡ ꓕꓱ ꓟ ꓡꓳꓸ ꓠꓬꓲ ꓡꓳꓸ ꓠꓬꓲ ꓕꓯ ꓠꓬ ꓬꓰ-ꓢꓴ ꓔꓯ ꓬꓲ ꓓꓰ ꓖꓴ ꓧꓪ ꓟꓽ ꓟꓶ꓿ ꓬꓲ ꓦꓲ ꓢꓲ ꓟ ꓡꓰ ꓐꓯ ꓥ ꓟꓲ ꓬꓰ-ꓢꓴ ꓠꓬ ꓙꓲ ꓫꓬ ꓢꓴ ꓥ꓿ ꓠꓴ ꓮ ꓡꓲ ꓬꓰˍ ꓟ ꓜꓽ ꓟꓴ ꓕꓱ ꓡꓱ ꓐꓯˍ ꓟ ꓑꓶꓸ ꓓꓴ ꓬꓲ ꓠꓬ ꓬꓰ-ꓢꓴ ꓔꓯ ꓩꓴ ꓗꓷ ꓠꓲꓹ ꓫꓵˍ꓿ ꓖꓳ ꓡꓱ ꓠꓬꓲ ꓐ-ꓣ-ꓐ ꓐꓰ ꓬꓰ-ꓢꓴ ꓮ ꓡꓲ ꓕꓲ ꓣꓳ ꓟ ꓩꓴ ꓖꓶ ꓡꓯ ꓐꓯ ꓕꓱ ꓡꓱ ꓐꓯ ꓕꓯ ꓠꓬ ꓞꓳ ꓪꓴꓽ ꓞꓳ ꓔꓲ ꓐꓴ ꓠꓬ ꓐ-ꓣ-ꓐ ꓩꓴ ꓖꓶ ꓡꓯ ꓐꓯ ꓕꓱ ꓡꓱ ꓑ ꓫꓬꓼ ꓐꓴ ꓔꓯ ꓓꓰꓽ ꓝꓲˍ ꓥ ꓥ꓿ ꓮ ꓕꓯ ꓐ-ꓣ-ꓐ ꓕꓱ ꓕꓲ ꓪꓽ ꓠꓬ ꓟ-ꓗꓴ ꓔꓳ ꓶ 15 ꓕꓱ 7 ꓝꓲꓸ ꓗꓪ ꓐꓯ ꓕꓯ ꓒꓳꓹ ꓔꓳꓹ ꓒ ꓥ ꓣꓳ꓿ ꓐ-ꓣ-ꓐ ꓕꓱ ꓕꓲ ꓪꓽ ꓠꓬ ꓒꓳꓹ ꓔꓳꓹ ꓒ ꓖꓳ ꓟ ꓡꓰ ꓟꓽ ꓞꓲ ꓐꓱ ꓓꓴꓽ ꓗꓪ ꓐꓱ ꓦꓳ ꓫꓵꓽ ꓥ ꓕꓱ ꓡꓱ ꓐꓯ ꓔ ꓥ꓿ ꓝꓮꓲ ꓠꓬ ꓞꓳ ꓤ ꓢꓰꓼ ꓢꓴ ꓥ ꓣꓳ꓿ ꓟ-ꓘꓴ ꓕꓳ ꓶ ꓗꓪ ꓠꓬ ꓖꓳ ꓡꓱ ꓐꓯ ꓔ꓿ ꓝꓮꓲ ꓬꓳ-ꓦ ꓕꓳ ꓶ 18 ꓕꓱ 40 ꓝꓲꓸ ꓗꓪ ꓐꓯ ꓓꓴ ꓟ ꓠꓬ ꓐ-ꓣ-ꓐ ꓕꓱ ꓕꓲ ꓣꓳ ꓠꓬ ꓩꓴ ꓤ ꓢꓴ ꓒꓬꓹ ꓤ ꓢꓴ ꓥ ꓕꓱ ꓡꓱ ꓐꓯ ꓔ ꓥ꓿ ꓖꓳ ꓡꓱ ꓟꓲ ꓖꓳ ꓡꓱ ꓗꓹ ꓫꓵꓽ ꓕꓲ ꓪꓽ ꓔꓯ ꓞꓳ ꓪꓴꓽ ꓞꓳ ꓔꓲ ꓐꓴ ꓠꓬ ꓥꓪ ꓠꓴꓽ ꓐꓱ ꓶ ꓩꓴ ꓖꓶ ꓡꓯ꓿ ꓬꓰ-ꓢꓴ ꓔꓯ ꓠꓬ ꓕꓯꓼ ꓔꓶꓸ ꓗꓷ ꓕꓱ ꓡꓱ ꓐꓯ ꓔꓬ ꓫꓵꓽ ꓥ ꓥ꓿ ꓬꓲ ꓪꓽ ꓕꓱ ꓡꓱ ꓓꓰꓽ ꓔꓬ ꓟ ꓑꓶꓸ ꓓꓴ ꓟ-ꓘꓴ 15 ꓕꓱ 15 ꓝꓲꓸ ꓗꓪ ꓐ-ꓣ-ꓐ ꓔꓯ ꓠꓬ ꓩꓴ ꓗꓷꓳ ꓥ꓿ ꓐꓱ ꓓꓴꓽ ꓗꓪ ꓐꓰ ꓩꓴ ꓗꓷꓳ꓿ ꓬꓰ-ꓢꓴ ꓔꓯ ꓠꓬ ꓓꓶꓽ ꓠꓬꓲ ꓔꓲꓸ ꓠꓬꓲ ꓬꓰ ꓢꓲ ꓠꓬꓲ ꓡꓯꓼ ꓐꓳ ꓔꓶꓸ ꓓꓴ ꓗꓪ ꓕꓯꓼ ꓔꓶꓸ ꓗꓷ ꓠꓹ ꓟ ꓡꓯꓼ ꓙꓱ ꓗꓷꓳ ꓕꓱ ꓡꓱ ꓐꓯ ꓔ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓔꓯ ꓟꓳꓸ ꓐꓯ ꓕꓯ ꓬꓳ-ꓦ ꓕꓳ ꓶ 11 ꓕꓱ 27 ꓝꓲꓸ ꓗꓪ ꓐꓯ ꓕꓯ ꓟ-ꓕ ꓡꓰ ꓕꓱ ꓡꓱ ꓐꓯˍ ꓥ꓿ ꓠꓴ ꓠꓽ ꓟꓲ ꓠꓯ ꓗꓪ ꓟ ꓝꓴꓲ ꓣꓴ ꓦ ꓗꓷ ꓢꓴ ꓪꓴ-ꓢ ꓮ ꓐꓲ ꓙꓲ-ꓢꓴ ꓖꓳ ꓕꓲ ꓣꓳ ꓥꓳ꓿ ꓥꓪ ꓠꓬꓲ ꓠꓴ ꓔꓯ ꓕꓱ ꓡꓱ ꓙꓲꓽ ꓗꓷꓳ ꓕꓱ ꓡꓱ ꓐꓯˍ ꓥ꓿ ꓬꓰ-ꓢꓴ ꓙꓲ-ꓢꓴ ꓠꓬ ꓝꓴꓲ ꓟꓽ ꓙꓳ ꓢꓴ ꓪꓴ-ꓢ ꓮ ꓐꓲ ꓟꓴꓽ ꓗꓪ ꓗꓪ ꓟ ꓐꓹ ꓐ ꓬꓲ ꓤ ꓥ ꓡꓳ ꓐꓯˍ ꓟ ꓔꓯ ꓣꓳ ꓕꓱ ꓡꓱ ꓟꓸ ꓟꓬꓽ ꓟꓲ ꓗ ꓗꓪˍ ꓟꓲ ꓙꓳˍ ꓕꓱ ꓕꓲ ꓝꓲꓸ ꓗꓪˍ ꓟꓲ ꓕꓱ ꓡꓱ ꓐꓯ ꓔ꓿ ꓝꓮꓲ ꓠꓬ ꓬꓳ-ꓦ 20 ꓕꓱ 31 ꓝꓲꓸ ꓗꓪ ꓕꓱ ꓡꓱ ꓐꓯ ꓔ ꓥ꓿ ꓖꓳ ꓡꓱ ꓥ ꓟꓲ ꓬꓰ-ꓢꓴ ꓠꓬ ꓪꓴ-ꓢ ꓮ ꓐꓲ ꓙꓲ-ꓢꓴ ꓥ ꓟ ꓠꓴ ꓪꓽ ꓙꓲ ꓠꓹ ꓟ ꓐꓰ ꓙꓲ-ꓢꓴ ꓬꓲ ꓟꓲ ꓗꓪ ꓐꓰ ꓠꓴ ꓪꓽ ꓢꓯꓼ ꓟꓬ ꓟꓶ ꓠꓹ ꓟ ꓕꓱ ꓟꓬ ꓫꓵꓽ ꓐꓳ ꓔ ꓟ ꓥ ꓡꓳ꓿ ꓬꓳ-ꓦ ꓕꓳ ꓶ ꓐꓳ ꓔ ꓟ ꓕꓱ ꓟ ꓥ ꓟꓲ ꓬꓰ-ꓢꓴ ꓔꓯ ꓙꓲ-ꓢꓴ꓾ ꓬꓰ-ꓢꓴ ꓠꓬ ꓪꓴ-ꓢ ꓮ ꓐꓲ ꓥꓳ꓾ ꓪꓴ-ꓢ ꓬꓲ ꓤ ꓥꓳ꓾ ꓕꓱ ꓟ ꓔꓯ ꓙꓲ-ꓢꓴ ꓠꓬ ꓢꓯꓼ ꓟꓬ ꓟꓶ ꓠꓹ ꓟ ꓥ ꓕꓱ ꓡꓱ ꓐꓯ ꓫꓵꓽ ꓥ꓿ ꓖꓳ ꓡꓱ ꓠꓬ ꓪꓽ ꓠꓬ ꓢꓯꓼ ꓟꓬ ꓢꓲ ꓒꓽ ꓔꓯ ꓕꓯꓼ ꓔꓶꓸ ꓗꓷ ꓫꓵꓽ꓿ ꓝꓴꓲ ꓬꓰ-ꓢꓴ ꓕꓱ ꓟ ꓔꓯ ꓠꓬ ꓓꓰꓽ ꓗꓷ ꓔ ꓫꓵꓽ꓿ ꓓꓳ ꓡ ꓠꓹ ꓟ ꓓꓰꓽ ꓗꓷ꓾ ꓩꓴ ꓗꓷ ꓠꓹ ꓟ ꓓꓰꓽ ꓔ ꓫꓵꓽ꓿ ꓪꓽ ꓠꓬ ꓐ-ꓣ-ꓐ ꓐꓯˍ ꓟ ꓕꓱ ꓕꓲ ꓘꓶꓽ꓾ ꓐ-ꓣ-ꓐ ꓐꓯˍ ꓟ ꓬꓲ ꓟꓸ ꓟꓲ ꓠꓬ ꓮꓽ ꓐꓽ ꓜꓽ ꓕꓱ ꓡꓱ ꓐꓯ ꓫꓵꓽ ꓥ ꓥ꓿ ꓮꓽ ꓐꓽ ꓬꓲ ꓜꓽ ꓐꓯ ꓫꓵꓽ꓿ ꓕꓱ ꓟ ꓠꓬ ꓦꓲ-ꓐꓬꓱ ꓥꓳꓽ ꓗꓪ ꓙꓳ ꓐꓽ ꓕꓱ ꓡꓱ ꓐꓯˍ ꓟ ꓠꓬ ꓜꓽ ꓕꓱ ꓡꓱ ꓐꓯ ꓫꓵꓽ ꓥꓳ ꓥ꓿ ꓮꓽ ꓐ ꓐꓯˍ ꓟ ꓠꓬ ꓮꓽ ꓐꓽ꓿ ꓐ-ꓣ-ꓐ ꓐꓯ ꓕꓯ ꓠꓬ ꓮꓽ ꓐꓽ ꓜꓽ ꓕꓱ ꓡꓱ ꓐꓯ ꓫꓵꓽ꓿ ꓬꓰ-ꓢꓴˍ ꓟꓲ ꓮꓽ ꓐꓽ ꓜꓽ꓾ ꓐ-ꓣ-ꓐˍ ꓟꓲ ꓮꓽ ꓐꓽ ꓜꓽ꓿ ꓖꓳ ꓡꓱ ꓟꓲ ꓬꓰ-ꓢꓴ ꓠꓬ ꓟꓴꓽ ꓗꓪ ꓗꓪ ꓟ ꓐꓹ ꓐ ꓬꓲ ꓤ꓾ ꓝꓴꓲ ꓟꓽ ꓙꓳ ꓢꓴ꓾ ꓛꓬꓻ ꓖꓴ ꓟꓽ ꓙꓳ ꓢꓴ꓾ ꓢꓯꓼ ꓟꓬ ꓖꓶ ꓢꓴ꓾ ꓫꓴꓹ ꓢꓲ ꓒꓽ꓿ ꓖꓳ ꓡꓱ ꓟꓲ ꓐ-ꓣ-ꓐ ꓕꓱ ꓕꓲ ꓪꓽ ꓗꓷ ꓮꓽ ꓐꓽ ꓜꓽ ꓥꓳ꓿ ꓖꓳ ꓡꓱ ꓟꓲ ꓬꓲ ꓠꓬ ꓟꓲ ꓠꓯ ꓗꓪ ꓟ ꓮꓽ ꓐꓽ ꓬꓲ ꓤ꓾ ꓟꓲ ꓠꓯ ꓗꓪ ꓟ ꓮꓽ ꓐꓽ ꓬꓲ ꓤ ꓥ ꓟ ꓡꓰ ꓟꓽ ꓞꓲ ꓢ-ꓓꓯ꓾ ꓬꓲ ꓐꓹ ꓐ ꓠꓬꓲ ꓢ-ꓓꓯ꓾ ꓝꓴꓲ ꓬꓰ-ꓢꓴ ꓬꓲ ꓐꓹ ꓐ ꓠꓬꓲ ꓢ-ꓓꓯ꓿ ꓖꓳ ꓡꓱ ꓠꓬꓲ ꓕꓱ ꓕꓲ ꓪꓽ ꓠꓬ ꓒꓳꓹ ꓔꓳ ꓢꓴ꓾ ꓝꓴꓲ ꓬꓰ ꓢꓴ꓾ ꓡꓽ ꓞꓳ ꓢꓰꓼ ꓢꓴ꓾ ꓒꓬꓽ ꓤ ꓢꓴ ꓥ ꓟ ꓑꓶꓸ ꓓꓴ ꓕꓱ ꓕꓲ ꓪꓽ ꓟ ꓠꓬ ꓟꓴꓽ ꓗꓪ ꓗꓪ ꓟ ꓐꓹ ꓐ ꓬꓲ ꓤ ꓟꓽ ꓥ꓿ ꓖꓳ ꓡꓱ ꓟꓲ ꓬꓲ-ꓢꓷ-ꓡꓰ ꓡ ꓞꓳ ꓥ ꓥ꓿ ꓕꓱ ꓕꓲ ꓪꓽ ꓟ ꓗꓷ ꓬꓲ-ꓢꓷ-ꓡꓰ ꓡ ꓞꓳ ꓥ ꓫꓵꓽ꓿ ꓪꓴ-ꓢ ꓑ ꓫꓬꓼ ꓗꓳ ꓡꓳ ꓗꓪ ꓟ ꓡ ꓞꓳ ꓕꓲ ꓣꓳ ꓥ ꓫꓵꓽ꓿ ꓖꓳ ꓡꓱ ꓟꓲ ꓪꓴ-ꓢ ꓡꓰ ꓐꓰ ꓟꓴꓽ ꓗꓪ ꓗꓪ ꓟ ꓐꓹ ꓐ ꓡꓰ ꓐꓰ ꓞꓳ ꓙꓳ ꓔꓬ ꓢꓴ ꓟꓽ ꓥ꓿ ꓝꓴꓲ ꓬꓰ ꓢꓴ꓿ ꓮ ꓕꓯ ꓟꓶ ꓞꓳ ꓪꓴꓽ ꓐꓴ ꓬꓰ-ꓢꓴ ꓔꓯ ꓕꓯꓼ ꓔꓶꓸ ꓠꓹ ꓟ ꓓꓰꓽ ꓔꓬ ꓢꓴ ꓞꓳ ꓪꓴꓽ ꓐꓴ ꓕꓲ ꓕꓲ ꓧꓳꓽ ꓥ ꓟꓲ ꓪꓴ-ꓢ ꓬꓲ ꓤ ꓠꓱ ꓥꓳ ꓥ꓿ ꓬꓲ ꓒꓵꓽ ꓒ ꓠꓬ ꓮ-ꓐ-ꓡ-ꓦ ꓥ ꓫꓵꓽ꓿ ꓮ-ꓐ-ꓡ-ꓦ ꓞꓲꓼ ꓤ ꓡꓯꓹ ꓤ ꓐꓴ ꓥ ꓫꓵꓽ꓿ ꓖꓳ ꓡꓱ ꓟꓲ ꓬꓲ ꓪꓽ ꓠꓯꓸꓼ ꓗꓪ ꓠꓬ ꓢ-ꓓꓯ ꓠꓲꓹ ꓟ ꓙꓳˍ ꓥ ꓥ꓿ ꓬꓲ ꓪꓽ ꓠꓲꓹ ꓟ ꓠꓬ ꓢ-ꓓꓯ ꓔꓯꓸ ꓟ ꓥ ꓫꓵꓽ꓿ ꓝꓴꓲ ꓬꓰ-ꓢꓴ ꓔꓯ ꓗꓹ ꓛꓲ ꓢꓯꓼ ꓟꓬ ꓢꓲ ꓒꓽ ꓔꓯ ꓠꓲꓹ ꓜꓳ꓾ ꓢꓯꓼ ꓟꓬ ꓢꓲ ꓒꓽ ꓔꓯ ꓪꓴꓽ ꓗꓷ꓾ ꓞꓳ ꓤ ꓢꓰꓼ ꓢꓴ ꓔꓯ ꓠꓬ ꓪꓽ ꓡꓰ ꓘꓴ ꓣꓴ ꓗꓷ꓾ ꓕꓱ ꓡꓱ ꓗꓹ ꓫꓵꓽ ꓕꓲ ꓧꓳꓽ ꓥ ꓥ꓿ ꓘꓶꓽ ꓫꓵꓽ ꓡꓱ ꓗꓪ ꓡꓳꓸ ꓠꓬꓲ ꓕꓯ ꓮꓽ ꓐꓽ ꓜꓽ ꓠꓬꓲꓽ ꓫꓵꓽ ꓕꓱ ꓡꓱ ꓙꓳˍ ꓟ ꓡꓳꓸ ꓟꓳˍ ꓥ꓿ ꓮꓽ ꓐꓽ ꓬꓲ ꓜꓽ ꓠꓬꓲꓽ ꓫꓵꓽ꓿ ꓬꓲ ꓚꓰ ꓪꓴꓸ ꓕꓳ 4 ꓕꓱ ꓗꓪ ꓡꓳꓸ ꓠꓬꓲ ꓕꓯ ꓮ ꓐ ꓬꓲ ꓤ ꓠꓬꓲꓽ ꓣꓳ ꓮ ꓓꓯ ꓬꓲ ꓤ ꓠꓬꓲꓽ ꓣꓳ ꓙꓳˍ ꓥ ꓥ꓿ ꓕꓲ ꓣꓳ ꓟ ꓠꓬ ꓮ ꓐꓱ ꓕꓲ ꓣꓳ ꓟ ꓠꓬ ꓗꓷ ꓬꓲꓼ꓿ ꓮ ꓐꓱ ꓕꓱ ꓕꓲ ꓣꓳ ꓠꓬ ꓙꓲ ꓠꓲꓹ ꓙꓳ ꓢꓴ ꓠꓻ ꓡꓳꓸ ꓒꓵꓽ ꓛꓳ ꓢꓴ ꓪꓴ-ꓢ ꓠꓲꓹ ꓒꓴ ꓟ ꓡ ꓞꓳ ꓙꓲ ꓠꓲꓹ ꓠꓯꓸꓼ ꓗꓪ ꓞꓳ ꓙꓳ ꓢꓯꓸ ꓔꓬ ꓢꓴ ꓠꓻ ꓡꓳꓸ ꓒꓵꓽ ꓛꓳ ꓗꓪ ꓟ ꓟꓴꓽ ꓗꓪ ꓗꓪ ꓟ ꓐꓹ ꓐ ꓬꓲ ꓫꓱꓹ ꓙꓳ ꓢꓴ ꓕꓱ ꓡꓱ ꓫꓵꓽ ꓜꓽ ꓕꓲ ꓣꓳ ꓥ꓿ ꓖꓳ ꓡꓱ ꓥ ꓟꓲ ꓮ ꓓꓯ ꓬꓲ ꓤ ꓝꓮꓲ ꓕꓲ ꓣꓳ ꓟ ꓠꓬ ꓗꓷ ꓬꓲꓼ꓾ ꓗꓷ ꓬꓲꓼ ꓕꓱ ꓕꓲ ꓣꓳ ꓟ ꓠꓬ ꓙꓲ ꓠꓲꓹ ꓙꓳ ꓢꓴ ꓟꓽ ꓥ꓾ ꓠꓻ ꓡꓳꓸ ꓒꓵꓽ ꓛꓳ ꓢꓴ ꓖꓶ ꓟꓽ ꓥ꓿ ꓪꓴ-ꓢ ꓐꓯˍ ꓟ ꓔꓯ ꓟꓲ ꓬꓲ ꓜꓲ ꓟꓽ ꓛꓳ꓾ ꓟꓽ ꓢꓷꓸ ꓟ ꓟꓽ ꓥ ꓢꓷꓸ ꓔ꓿ ꓪꓴ-ꓢ ꓡꓰ ꓔꓲ ꓖꓶ ꓡꓰ ꓐꓯˍ ꓟ ꓟꓲ ꓬꓲ ꓢꓷꓸ꓾ ꓔꓲ ꓖꓶ ꓠ ꓗꓹ ꓐꓯˍ ꓟ ꓟꓲ ꓬꓲ ꓢꓷꓸ꓿ ꓖꓳ ꓡꓱ ꓟꓲ ꓬꓲ ꓠꓲꓹ ꓫꓵˍ ꓟ ꓡꓰ ꓐꓰ ꓔꓲ ꓔꓬ ꓫꓵ ꓕꓲ ꓪꓽ ꓥ꓿ ꓮ ꓐꓱ ꓠꓬ ꓙꓲ ꓓꓰˍ ꓟ ꓔꓯꓹ ꓡ ꓢꓲ ꓪꓴ-ꓢ ꓔꓯ ꓔꓲ ꓖꓶˍ ꓠꓴ꓿ ꓗꓷ ꓬꓲꓼ ꓠꓬ ꓪꓳꓽ ꓒꓬꓽ ꓔꓲ ꓖꓶˍ ꓙꓳ꓿ ꓬꓲ ꓜꓽ ꓪꓳꓽ ꓡꓳ ꓪꓳꓽ ꓬꓲ ꓬꓰ ꓗꓷ ꓔ ꓟ ꓜꓽ ꓪꓳꓽ ꓡꓳ ꓪꓳꓽ ꓔꓲ ꓖꓶˍ ꓕꓯ ꓪꓴ-ꓢ ꓟꓽ ꓠꓲꓹ ꓒꓴ꓾ ꓬꓲ ꓟꓴꓽ ꓘꓴꓽˍ ꓟꓲ ꓟꓴꓽ ꓗꓪ ꓟꓽ ꓓꓯ ꓙꓰ ꓕꓯ ꓪꓴ-ꓢ ꓟꓽ ꓠꓲꓹ ꓒꓴ ꓟ ꓑꓶꓸ ꓓꓴ ꓬꓲ ꓖꓶ ꓠꓲꓹ ꓟ ꓦꓶ ꓔꓬ꓿ ꓮ ꓕꓯ ꓪꓴ-ꓢ ꓡꓰ ꓐꓯˍ ꓟ ꓠꓬ ꓝꓴꓲ ꓠꓬ ꓠꓴ ꓗꓹ ꓘꓶꓽ ꓓꓴꓽ ꓗꓪ ꓡꓺꓳ꓿ ꓝꓴꓲ ꓔꓯ ꓠꓴ ꓧꓪꓸ ꓡꓰ ꓝꓲ꓿ ꓕꓱ ꓡꓱ ꓐꓯˍ ꓟꓲ ꓬꓲ ꓠꓬ ꓝꓴꓲ ꓔꓯ ꓬꓲ ꓟꓽ ꓧꓪꓸ ꓡꓰ꓾ ꓝꓴꓲ ꓡꓰ ꓬꓲ ꓔꓯ ꓧꓪꓸ ꓡꓰ ꓟ ꓑꓶꓸ ꓓꓴ ꓬꓲ ꓠꓬꓲ ꓤ ꓠꓻ ꓡꓳꓸ ꓒꓵꓽ ꓛꓳ ꓢꓴ ꓕꓱ ꓟ ꓔꓯ ꓢꓰꓼ ꓩꓴ ꓗꓷꓳ꓿ ꓬꓰ-ꓢꓴ ꓔꓯ ꓕꓯꓼ ꓔꓶꓸ ꓗꓷ ꓟ ꓡꓰ ꓐꓰ ꓙꓲ ꓫꓬ ꓢꓴ ꓮ ꓐꓱ ꓔꓯ ꓠꓬ ꓕꓯꓼ ꓔꓶꓸ ꓗꓷꓳ꓿ ꓮ ꓕꓯ ꓮ ꓐꓱ ꓫꓵꓻ ꓗꓷ ꓗꓸ ꓠꓯꓸ ꓠꓬ ꓗꓷ ꓬꓲꓼ ꓕꓱ ꓕꓲ ꓪꓽ ꓠꓬ ꓝꓴꓲ ꓶꓻ ꓟꓯꓻ ꓔ꓾ ꓝꓴꓲ ꓡꓰ ꓬꓲ ꓔꓯ ꓧꓪꓸ ꓡꓰ ꓟ ꓑꓶꓸ ꓓꓴ ꓠꓬ ꓞꓳ ꓤ ꓟꓲ ꓢꓰꓼ ꓗꓷꓳ꓾ ꓠꓬꓲ ꓤ ꓔꓯ ꓟꓲ ꓢꓰꓼ ꓗꓷꓳ꓾ ꓢꓰꓼ ꓗꓷ ꓟ ꓡꓰ ꓟꓽ ꓞꓲ ꓝꓴꓲ ꓶꓻ ꓕꓲ ꓟ ꓟꓲ ꓬꓲ ꓟꓯꓻ ꓔ ꓢꓲ ꓠꓬꓲ ꓶꓻ ꓚꓳ ꓢꓴ ꓒꓬꓱꓼ ꓡ ꓥ꓿ ꓕꓲ ꓟꓵꓽ ꓕꓲ ꓟꓵꓽ ꓗꓪ ꓝꓴꓲ ꓶꓻ ꓟꓯꓻ ꓔ ꓢꓲ ꓶꓻ ꓚꓳ ꓓꓰꓽ ꓫꓵꓽ꓿ ꓐ-ꓣ-ꓐ ꓟꓲ ꓖꓳ ꓡꓱ ꓥ ꓫꓵꓽ꓾ ꓝꓴꓲ ꓶꓻ ꓟꓯꓻ ꓔ ꓢꓲ ꓓꓳ ꓡ ꓫꓵꓽ꓿ ꓖꓳ ꓡꓱ ꓢꓲ ꓠꓬꓲ ꓩꓴ ꓗꓷ ꓟ ꓟꓶ ꓡꓰ ꓫꓵꓽ꓿ ꓗꓷ ꓬꓯꓼ ꓟꓲ ꓖꓳ ꓟ ꓡꓰ ꓐꓰ ꓗꓹ ꓥ꓿ ꓝꓮꓲ ꓬꓲ ꓚꓰ ꓪꓴꓸ ꓞꓲ ꓛꓳꓼ ꓕꓱ ꓗꓪ ꓥ ꓟꓲ ꓜꓽ ꓠꓬꓲꓽ ꓣꓳ ꓕꓱ ꓡꓱ ꓡꓳꓸ ꓟꓳˍ ꓥ꓿ ꓞꓲ ꓛꓳꓼ ꓕꓱ ꓗꓪ ꓕꓲ ꓣꓳ꓾ ꓠꓬꓲꓽ ꓞꓲ ꓕꓲ ꓕꓱ ꓗꓪ ꓕꓲ ꓣꓳ ꓥ꓿ ꓮ-ꓐ-ꓡ-ꓦ ꓬꓲ ꓤ ꓕꓲ ꓪꓽ ꓟ ꓠꓬ ꓬꓲ-ꓢ꓾ ꓢ-ꓣ ꓡꓰ ꓦꓱ ꓔ ꓟ ꓬꓲ-ꓢ꓿ ꓮ-ꓐ-ꓡ-ꓦ ꓔꓯ ꓪꓴ-ꓢ ꓡꓰ ꓖꓶ ꓔ ꓟ ꓙ ꓟꓳ ꓘꓶꓽ ꓗꓪ ꓐꓰ ꓦꓱ ꓟꓶˍ ꓟ ꓡ ꓞꓳ꓿ ꓪꓴ-ꓢ ꓚꓱꓹ ꓗꓪ ꓫꓱꓽ ꓢꓴ꓾ ꓪꓴ-ꓢ ꓔꓯ ꓙꓳ ꓒꓵꓽ ꓢꓴ꓾ ꓟꓴꓽ ꓗꓪ ꓗꓪ ꓟ ꓐꓹ ꓐ ꓡꓯꓼ ꓪ ꓟꓶ ꓢꓴ ꓕꓲ ꓪꓽ ꓥ꓿ ꓖꓳ ꓡꓱ ꓥ ꓟꓲ ꓝꓮꓲ ꓕꓲ ꓣꓳ ꓮ-ꓐ-ꓡ-ꓦ ꓬꓲ ꓤ ꓬꓲ-ꓫꓲ-ꓟ-ꓡꓲ ꓕꓱ ꓡꓱ ꓐꓯˍ ꓟ ꓕꓲ ꓣꓳ ꓙꓳˍ ꓥ꓿ ꓖꓳ ꓟ ꓠꓬ ꓚꓳ ꓟ ꓡꓰ ꓦꓱ ꓔ ꓥ꓾ ꓫꓬ ꓚꓬ ꓡꓰ ꓦꓱ ꓔ ꓟ ꓮ-ꓐ-ꓡ-ꓦ ꓬꓲ ꓤ ꓥꓳ꓿ ꓖꓳ ꓡꓱ ꓟꓲ ꓬꓲ ꓡꓯꓼ ꓪ ꓟꓽ ꓟꓶ꓿ ꓬꓲ ꓠꓬꓲ ꓶꓻ ꓚꓳ ꓢꓴ ꓝꓴꓲ ꓶꓻ ꓟꓯꓻ ꓢꓲ ꓠꓬꓲ ꓶꓻ ꓚꓳ ꓢꓴ ꓒꓬꓱꓼ ꓡꓳ꓿ ꓖꓳ ꓟ ꓡꓰ ꓟꓽ ꓞꓲ ꓠꓬꓲꓸ ꓠꓬꓲ ꓗꓪ ꓛꓲ ꓮ-ꓐ-ꓡ-ꓦ ꓞꓲꓼ ꓤ ꓡꓯꓹ ꓤ ꓡꓯꓼ ꓪ ꓟꓶ ꓢꓴ꓾ ꓖꓳ ꓕꓲ ꓧꓳꓽ ꓔꓯ ꓠꓲꓹ ꓜꓳ ꓢꓴ꓾ ꓒꓳꓹ ꓔꓳꓹ ꓢꓴ꓾ ꓟꓲ ꓠꓯ ꓗꓪ ꓐꓰ ꓫꓵꓻ ꓦ ꓗꓷ ꓠꓲꓹ ꓫꓵ ꓢꓴ꓾ ꓠꓬ ꓕꓱ ꓕꓲ ꓜꓴꓽ ꓟ ꓥꓳ ꓥ꓿ ꓕꓱ ꓕꓲ ꓜꓴꓽ ꓟ ꓠꓬ ꓬꓲ ꓫꓵꓻ ꓟ ꓡꓰ ꓬꓲ ꓞꓲꓼ ꓤ ꓡꓯꓹ ꓤ ꓐꓴ ꓠꓬ ꓐ-ꓣ-ꓐ ꓔꓯ ꓫꓱꓸ ꓬꓰ꓿ ꓖꓳ ꓡꓱ ꓟꓲ ꓬꓲ-ꓢ ꓐꓰ ꓬꓲ ꓞꓲꓼ ꓤ ꓡꓯꓹ ꓤ ꓐꓴ꓾ ꓮ-ꓐ-ꓡ-ꓦ ꓬꓲ ꓞꓲꓼ ꓤ ꓡꓯꓹ ꓤ ꓡꓯꓼ ꓪ ꓟꓶ ꓢꓴ ꓠ ꓡꓳꓸ ꓒꓵꓽ ꓛꓳ ꓢꓴ ꓕꓱ ꓕꓲ ꓧꓳꓽ ꓠꓬ ꓬꓰ-ꓢꓴ ꓡꓻ ꓟ ꓬꓲ ꓫꓵꓽ ꓚ꓾ ꓬꓰ-ꓢꓴ ꓬꓲ ꓞꓲꓼ ꓤ ꓡꓯꓹ ꓤ ꓬꓲ ꓒꓵꓽ ꓒ ꓥ ꓟ ꓔꓯ ꓣꓳ ꓕꓱ ꓡꓱ ꓡꓳꓸ ꓟꓳˍ ꓥ꓿ ꓝꓮꓲ ꓠꓬ ꓬꓲ ꓚꓰꓹ ꓪꓴꓸ 25 ꓕꓱ ꓗꓪ ꓟꓲ ꓡꓳꓸ ꓠꓬꓲ ꓕꓯ 19 ꓝꓲꓸ ꓗꓪ ꓐꓰ 34 ꓝꓲꓸ ꓗꓪ ꓕꓱ ꓗꓪ ꓟꓲ ꓜꓽ ꓠꓬꓲꓽ ꓣꓳ ꓬꓲ-ꓢ ꓬꓲ ꓜꓽ ꓠꓬꓲꓽ ꓣꓳ ꓙꓳˍ ꓥ ꓥ꓿ ꓕꓲ ꓣꓳ ꓟ ꓠꓬ ꓬ-ꓗꓴ꓾ ꓕꓲ ꓣꓳ ꓟ ꓠꓬ ꓬꓰ-ꓢꓴ꓿ ꓬ-ꓗꓴ ꓔꓲ ꓕꓲ ꓪꓽ ꓠꓬ ꓬꓲ ꓟꓹ ꓟ ꓔꓯ ꓟꓲ ꓠ ꓡꓳꓸ ꓒꓵꓽ ꓛꓳ ꓗꓴꓸ꓾ ꓬꓲ ꓐꓹ ꓐ ꓗꓪ ꓐꓰˍ ꓟꓲ ꓡꓯꓼ ꓪ ꓟꓶˍ꓾ ꓶꓻ ꓥꓳ ꓙꓱꓽ ꓖꓶˍ ꓟ ꓟꓲ ꓟꓶˍ꓾ ꓜꓻ ꓪꓴꓻ ꓙꓰ ꓪ ꓥ ꓟꓲ ꓟꓶˍ꓿ ꓖꓳ ꓡꓱ ꓟꓲ ꓬꓲ-ꓢꓴ ꓕꓱ ꓕꓲ ꓪꓽ ꓠꓬ ꓦꓲ ꓢꓲ ꓟ ꓧꓪ ꓥ ꓟꓲ ꓟꓽ ꓦ ꓡꓱ ꓢꓴ ꓧꓪ꓾ ꓬꓲ ꓐꓹ ꓐ ꓟꓹ ꓟ ꓟꓲ ꓟꓽ ꓠꓲꓹ ꓒꓴˍ ꓡꓳ ꓫꓵꓽ ꓬꓰ꓿ ꓬꓲ ꓞꓲꓼ ꓤ ꓡꓯꓹ ꓤ ꓟꓲ ꓠꓬꓲꓸ ꓠꓬꓲ ꓬꓲ-ꓫꓲ-ꓟ-ꓡꓲ ꓞꓲꓼ ꓤ ꓡꓯꓹ ꓤ ꓐꓰ ꓕꓲ ꓡꓰꓹ ꓕꓲ ꓪꓽ ꓗꓷ ꓡꓰꓳ꓿ ꓒꓳꓹ ꓔꓳꓹˍ ꓟ ꓮꓽ ꓐꓽ ꓤ꓾ ꓟꓽ ꓠ ꓡꓳꓹˍ ꓟ ꓮꓽ ꓐꓽ ꓤ ꓥ꓿ ꓬ-ꓗꓴ ꓠꓬ ꓠ ꓡꓳꓹ ꓒꓵꓽ ꓚꓴ ꓗꓴˍ ꓟ ꓮꓽ ꓐꓽ ꓤ ꓥꓳ꓿ ꓕꓱ ꓟ ꓔꓯ ꓫꓱꓸˍ ꓟ ꓡꓱꓽ ꓬꓲ ꓕꓳ ꓶ 16 ꓕꓱ ꓗꓪ ꓢꓰꓼ ꓔꓲ ꓓꓴ ꓮꓸ ꓛꓲ ꓠꓬꓲꓽ ꓟ ꓙꓳˍ ꓥ ꓥ꓿ ꓕꓱ ꓗꓪ ꓐꓳ ꓔ ꓟ ꓠꓲꓸ ꓐꓯꓼ ꓟꓬ ꓟꓬ ꓙꓳˍ ꓥꓳ꓿ ꓖꓳ ꓡꓱ ꓟꓲ ꓟꓽ ꓓ ꓟꓽ ꓢ ꓝꓴꓲ ꓖꓼ ꓖꓶˍ ꓟ ꓦꓬꓼ ꓠꓬꓲ ꓗꓪ ꓕꓲ ꓘꓳꓼ ꓢꓲ ꓕꓲ ꓧꓶꓸ ꓡꓰ ꓚꓳ ꓛꓲ ꓡ ꓫꓵꓽ ꓥ ꓥ꓿ ꓝꓴꓲ ꓖꓼ ꓖꓶˍ ꓟ ꓦꓬꓼ ꓠꓬꓲ ꓠꓬ 710 ꓠꓬꓲ ꓕꓲ ꓘꓳꓼ ꓗꓪ ꓕꓲ ꓧꓶꓸ ꓡꓰ ꓛꓲ ꓡ ꓫꓵꓽ꓿ ꓖꓳ ꓕꓲ ꓠꓬꓲ ꓗꓪ ꓠꓬ ꓔꓲ ꓒ ꓓꓽ ꓟ ꓠꓬ ꓮꓸ ꓛꓲ ꓬꓲ ꓫꓵꓽ ꓕꓱ ꓟ ꓔꓯꓹ ꓔ ꓢꓲ ꓠꓬꓲ ꓮꓽ ꓘꓶꓸ ꓢꓲꓽ ꓫꓬ ꓟ ꓬꓲ ꓗꓷ ꓗꓪ ꓘꓶꓽ ꓫꓵꓽ ꓝꓲꓸ ꓖꓶ ꓟꓲꓽ ꓙꓬ ꓗꓪ ꓙꓰ ꓢꓲ ꓠꓬꓲ ꓫꓵꓽ ꓕꓱ ꓡꓱ ꓑꓶꓹ ꓧꓶ ꓬꓰ ꓫꓵꓽ ꓥ ꓥ꓿ ꓪꓴ-ꓢ ꓙꓵꓽ ꓠꓬꓲ ꓕꓲ ꓗꓪ ꓕꓲ ꓙꓬ ꓟ ꓦꓬꓼ ꓠꓬꓲ ꓖꓳ ꓕꓲ ꓠꓬꓲ ꓥ꓿ ꓖꓳ ꓕꓲ ꓠꓬꓲ ꓗꓪ ꓮꓸ ꓛꓲ ꓠꓬꓲꓽ ꓟ ꓪꓴ-ꓢ ꓟꓲꓽ ꓙꓬ ꓗꓪ ꓧꓳꓽ ꓔꓯꓹ ꓡ ꓠ ꓗꓹ ꓟ ꓮꓸ ꓛꓲ ꓠꓬꓲꓽ ꓟ ꓙꓳ ꓥ ꓥ꓿ ꓬꓲ ꓪꓴꓸ ꓕꓲ ꓟ ꓟ ꓐꓰ ꓠꓬꓲꓽ ꓟ ꓕꓲ ꓟ ꓟ ꓠꓬ ꓕꓲ ꓫꓵꓽ ꓥꓪ ꓛꓲ ꓡꓰ ꓥꓳ꓿ ꓖꓳ ꓡꓱ ꓟꓲ ꓟꓽ ꓫꓱꓸ ꓡꓯꓽ ꓘꓳ ꓥ꓿ ꓡꓱꓽ ꓬꓲ ꓕꓳ ꓶ 16 ꓕꓱ 8 ꓝꓲꓸ ꓗꓪ ꓐꓰ 10 ꓝꓲꓸ ꓗꓪ ꓕꓱ ꓡꓱ ꓐꓯ ꓔ ꓥ꓿ ꓮ ꓣꓳ ꓡꓰ ꓮꓸ ꓛꓲ ꓖꓳ ꓠꓬꓲꓽ ꓟ ꓪꓴꓸ ꓗꓪ ꓢ ꓫꓱ ꓫꓱ ꓢꓲ ꓕꓲ ꓓꓽ ꓠꓬ ꓬꓲ ꓧꓪꓽ ꓧꓪꓽ ꓐꓱ ꓶ꓾ ꓕꓲ ꓓꓽ ꓠꓬ ꓲ-ꓜꓷ-ꓡꓷ ꓐꓱ ꓶ ꓫꓱꓹ ꓝꓲ꓿ ꓬꓲ ꓧꓪꓽ ꓧꓪꓽ ꓔꓯ ꓟꓶꓽ ꓡ ꓟ ꓮꓸ ꓛꓲ ꓖꓳ ꓟ ꓠꓬ ꓝꓴꓲ ꓑꓶꓸ ꓓꓴ ꓔꓲ ꓓꓴ ꓬꓲ ꓕꓱ ꓡꓱ ꓐꓯˍ ꓥ꓿ ꓢꓰꓼ ꓔꓲ ꓗꓷ ꓲ-ꓜꓷ-ꓡꓷ ꓔꓯ ꓟꓶꓽ ꓡ ꓟ ꓖꓳ ꓕꓲ ꓟ ꓠꓬ ꓝꓴꓲ ꓑꓶꓸ ꓓꓴ ꓔꓲ ꓓꓴ ꓬꓰ ꓠꓹ ꓟ ꓢꓯꓸ ꓢꓯꓸ ꓡꓰ ꓬꓲ ꓧꓪꓽ ꓧꓪꓽ ꓔꓯ ꓡꓯꓼ ꓙꓱ ꓢꓲ ꓡꓲ ꓛꓲ ꓗꓪ ꓦ ꓩꓴ ꓗꓷ ꓠꓴ꓿ ꓖꓳ ꓡꓱ ꓠꓬ ꓮꓸ ꓛꓲ ꓕꓱ ꓠꓬꓲꓽ ꓟ ꓟ ꓠꓬ ꓕꓲ ꓫꓵꓽ ꓗꓹ ꓫꓵꓽ ꓥꓳ꓿ ꓝꓴꓲ ꓖꓽ ꓖꓶˍ ꓟ ꓦꓬꓼ ꓠꓬꓲ ꓗꓪ ꓬꓲ ꓧꓪꓽ ꓧꓪꓽ ꓟꓲꓽ ꓙꓬ ꓗꓪ ꓧꓳꓽ ꓔꓯꓹ ꓡ ꓥꓳ꓿ ꓕꓲ ꓟ ꓟ ꓔꓯ ꓠꓬ ꓢꓰꓼ ꓗꓷ ꓓꓴ꓾ ꓕꓲ ꓟ ꓟ ꓔꓯ ꓠꓬ ꓩꓴ ꓗꓷ ꓓꓴ꓿ ꓕꓱ ꓡꓱ ꓐꓯˍ ꓥ ꓥ꓿ ꓮ ꓔꓯ ꓢꓰꓼ ꓗꓷ ꓟ ꓖꓳ ꓕꓲ ꓟ ꓟ ꓬꓲ ꓫꓵꓽ ꓠꓬ ꓔꓲ ꓒ ꓓꓽ ꓟ ꓡꓰ ꓮꓽ ꓘꓶꓸ ꓢꓲꓽ ꓫꓬ ꓟ ꓗꓷ ꓗꓪ ꓔꓯꓹ ꓙꓰ ꓢꓲ ꓠꓬꓲ ꓪꓴ-ꓢ ꓙꓵꓽ ꓠꓬꓲꓸ ꓔꓲ ꓗꓪ ꓧꓶ ꓙꓰˍ ꓟ ꓖꓳ ꓟ ꓥꓳ꓿ ꓖꓳ ꓟ ꓠꓬ ꓬꓰ-ꓢꓴ ꓔꓯ ꓔꓯꓹ ꓔ ꓥ ꓥ꓿ ꓬꓰ-ꓢꓴ ꓬꓲ ꓚꓲ ꓛꓬ ꓫꓵꓽ ꓗꓪ ꓐꓰ ꓐꓹ ꓐ ꓟꓲꓽ ꓙꓬ ꓗꓪ ꓙꓵꓽ ꓠꓬꓲꓸ ꓕꓲ ꓗꓪ ꓓꓵꓽ ꓙꓰ ꓟ ꓮꓽ ꓘꓶꓸ ꓢꓲꓽ ꓫꓬ ꓖꓴ ꓗꓪ ꓟꓴꓽ ꓗꓪ ꓗꓪ ꓟ ꓐꓹ ꓐ ꓔꓯꓹ ꓖꓴ ꓗꓪ ꓓꓵꓽ ꓙꓰ ꓟ ꓠꓬ ꓬꓰ-ꓢꓴ ꓬꓲ ꓫꓵꓽ ꓕꓲ ꓟ ꓗꓪ ꓐꓰ ꓥꓳ꓿ ꓮꓸ ꓛꓲ ꓝꓮꓲ ꓕꓲ ꓟ ꓟ ꓔꓯ ꓠꓬ ꓲ-ꓜꓷ-ꓡꓷ꓾ ꓠꓬꓲꓽ ꓥꓳꓽ ꓗꓪ ꓲ-ꓜꓷ-ꓡꓷ ꓐꓯ ꓔ ꓥ꓿ ꓚꓲ ꓥꓳꓽ ꓗꓪ ꓠꓬ ꓮ-ꓜ-ꓜꓯꓼ ꓕꓱ ꓡꓱ ꓐꓯ ꓔ ꓥ꓿ ꓮ ꓕꓯ ꓮꓸ ꓛꓲ ꓢꓰꓼ ꓗꓷ ꓟ ꓕꓱ ꓕꓲ ꓟ ꓠꓬ ꓝꓴꓲ ꓖꓽ ꓖꓶ ꓟꓶ ꓠꓹ ꓟ ꓢꓰꓼ ꓔꓲ ꓓꓴ ꓥ꓿ ꓬꓲ ꓫꓵꓽ ꓥ ꓟꓲ ꓪꓴ-ꓢ ꓟꓲꓽ ꓙꓬ ꓗꓪ ꓔꓯꓹ ꓓꓵꓽ ꓙꓰˍ ꓥ꓿ ꓝꓴꓲ ꓖꓽ ꓖꓶ ꓟꓶ ꓠꓹ ꓟ ꓙꓵꓽ ꓠꓬꓲꓸ ꓕꓲ ꓗꓪ ꓧꓶ ꓬꓰˍ ꓥ꓿ ꓖꓳ ꓟ ꓡꓰ ꓐꓰ ꓢꓲ ꓒꓽ ꓬꓰ-ꓢꓴ ꓙꓲ-ꓢꓴ ꓔꓯˍ ꓟꓲ ꓣꓳ ꓝꓴꓲ ꓑꓶꓸ ꓓꓴ ꓡꓯꓼ ꓐꓳ ꓔꓶꓸ ꓓꓴ ꓗꓪ ꓕꓯꓼ ꓗꓷ ꓢꓲ ꓬꓲ ꓫꓵꓽ ꓧꓳꓸ ꓗꓷꓳ꓿ ꓬꓲ ꓫꓵꓽ ꓕꓲ ꓟ ꓗꓪ ꓐꓰ ꓣꓳ ꓠꓬ ꓪꓴ-ꓢ ꓔꓯ ꓕꓲ ꓙꓰˍ ꓟ ꓙ ꓖꓴ ꓘꓳ ꓣꓴ ꓟꓶ ꓡꓰꓳ꓿ ꓝꓮꓲ ꓖꓳ ꓕꓲ ꓟ ꓟ ꓠꓬ ꓬꓰ-ꓢꓴ ꓔꓯ ꓔꓯꓹ ꓔ ꓥꓳ꓿ ꓮꓸ ꓛꓲ ꓝꓮꓲ ꓕꓲ ꓟ ꓟ ꓠꓬ ꓲ-ꓜꓷ-ꓡꓷ ꓕꓱ ꓡꓱ ꓐꓯ꓿ ꓲ-ꓜꓷ-ꓡꓷ ꓕꓱ ꓕꓲ ꓟ ꓠꓬ ꓐ-ꓣ-ꓐ ꓔꓯ ꓔꓯꓹ ꓔ꓿ ꓮ ꓡꓲ ꓐꓯ ꓠꓬ ꓲ-ꓜꓷ-ꓡꓷ ꓕꓱ ꓕꓲ ꓟ ꓔꓯ ꓠꓬ ꓟꓽ ꓢꓰꓼ꓿ ꓖꓳ ꓡꓱ ꓟꓲ ꓝꓴꓲ ꓮꓽ ꓙꓵ ꓟ ꓡꓱꓸ ꓗꓷ ꓠ ꓔꓳ ꓫꓵꓽ꓿ ꓬꓲ ꓓꓵ ꓗꓪ ꓡꓯꓼ ꓒꓯꓹ ꓚꓰꓼ ꓔ ꓔꓲ ꓒ ꓡꓰ ꓑ ꓫꓬꓼ ꓐꓴ ꓝꓴꓲ ꓮꓽ ꓙꓵ ꓮꓸ ꓛꓲ ꓕꓲ ꓟ ꓪꓴꓸ ꓓꓵ ꓗꓪ ꓡꓱꓸ ꓗꓷ ꓩꓴ ꓢꓲ ꓠꓬꓲ ꓮꓸ ꓛꓲ ꓕꓲ ꓟ ꓔꓯ ꓠꓬ ꓗꓪ ꓡꓲ ꓛꓲ ꓟꓵꓽ ꓗꓪ ꓢꓯꓸ ꓢꓯꓸ ꓧꓳꓽ ꓦ ꓠ ꓗꓹ ꓫꓵꓽ꓿ ꓝꓴꓲ ꓶꓻ ꓟꓯꓻ ꓗꓷ ꓔ ꓢꓲ ꓠꓬꓲ ꓕꓱ ꓡꓱ ꓶꓻ ꓚꓳ ꓔꓬ ꓫꓵꓽ ꓟꓵꓽ ꓗꓪ꓿ ꓲ-ꓜꓷ-ꓡꓷ ꓐꓯˍ ꓟ ꓕꓱ ꓕꓲ ꓟ ꓟ ꓠꓬ ꓣꓳ ꓥꓳꓽ ꓗꓪ ꓲ-ꓜꓷ-ꓡꓷ ꓐꓯˍ ꓥꓳ꓾ ꓚꓲ ꓥꓳꓽ ꓗꓪ ꓠꓬ ꓮ-ꓜ-ꓜꓯꓼ ꓕꓱ ꓡꓱ ꓐꓯˍ꓿ ꓮ-ꓜ-ꓜꓯꓼ ꓐꓯˍ ꓟ ꓠꓬ ꓠꓲꓽ ꓐꓯˍ ꓫꓵꓽ꓿ ꓖꓳ ꓡꓱ ꓠꓬ ꓠꓲꓽ ꓠꓲꓽ ꓔꓯ ꓔꓲ ꓶ ꓗꓷ ꓟ ꓕꓲ ꓟ ꓥ ꓫꓵꓽ꓿ ꓠꓲꓽ ꓫꓱ ꓫꓱ ꓝꓴꓲ ꓶꓻ ꓟꓯꓻ ꓔ ꓢꓲ ꓶꓻ ꓚꓳ ꓔꓬ ꓫꓵꓽ꓿ ꓢ-ꓓꓯ ꓥ ꓟꓲ ꓪꓴ-ꓢ ꓔꓯ ꓒꓳꓹ ꓔꓳ ꓢꓲ ꓠꓬꓲ ꓝꓴꓲ ꓬꓰ ꓗꓷ ꓕꓯ ꓝꓴꓲ ꓶꓻ ꓖꓳ ꓟ ꓟꓯꓻ ꓔ ꓢꓲ ꓠꓬꓲ ꓠꓬꓲꓸ ꓠꓬꓲ ꓟꓲ ꓠꓯ ꓕꓱ ꓟ ꓗꓪ ꓶꓻ ꓚꓳ ꓔꓬ ꓢꓲ ꓠꓬꓲ ꓟꓲ ꓠꓯ ꓞꓳ ꓤ ꓔꓯ ꓝꓴꓲ ꓠꓯꓸꓼ ꓗꓪ ꓓꓵꓽ ꓡꓰ ꓠꓹ ꓟ ꓬꓲ ꓪꓽ ꓕꓴ ꓔꓬ ꓫꓵꓽ ꓥ꓿ ꓖꓳ ꓟ ꓐꓰ ꓕꓲ ꓡꓰ ꓡꓲ ꓛꓲ ꓗꓪ ꓩꓴ ꓗꓷ ꓗꓷ ꓟ ꓲ-ꓜꓷ-ꓡꓷ ꓖꓳ ꓕꓲ ꓟ ꓥ ꓟꓲ ꓑ ꓫꓬꓼ ꓐꓴ ꓕꓲ ꓘꓳꓼ ꓠꓯꓸꓼ ꓗꓪ ꓟ ꓝꓴꓲ ꓮꓽ ꓚꓵ ꓟꓯꓻ ꓔ ꓢꓲ ꓠꓬꓲ ꓡꓲ ꓛꓲ ꓟꓵꓽ ꓗꓪ ꓶꓻ ꓔꓬ ꓫꓵꓽ꓿ ꓖꓳ ꓟ ꓠꓬ ꓐ-ꓣ-ꓐ ꓔꓯ ꓔꓯꓹ ꓔ꓿ ꓖꓳ ꓡꓱ ꓠꓬꓲ ꓮꓽ ꓐ ꓙ ꓠꓬꓲ ꓫꓵꓽ ꓮꓸ ꓛꓲ ꓡꓯꓼ ꓐꓳ ꓔꓶꓸ ꓓꓴ ꓗꓪ ꓬꓰ-ꓢꓴ ꓫꓵꓻ ꓟ ꓔꓯ ꓔꓯꓹ ꓔ ꓟ ꓮꓸ ꓛꓲ ꓕꓱ ꓟ ꓠꓬ ꓟꓴꓽ ꓗꓪ ꓗꓪ ꓟ ꓐꓹ ꓐ ꓬꓲ ꓤ ꓟꓲ ꓠꓯ ꓗꓪ ꓟ ꓡ ꓞꓳ ꓐꓱ ꓶ ꓝꓴꓲ ꓣꓴ ꓦ ꓗꓷ ꓟ ꓙꓲ-ꓢꓴ ꓖꓳ ꓟ ꓔꓯ ꓔꓯꓹ ꓔ ꓥꓳ꓿ ꓖꓳ ꓡꓱ ꓟꓲ ꓲ-ꓜꓷ-ꓡꓷ ꓕꓱ ꓕꓲ ꓟ ꓠꓬ ꓐ-ꓣ-ꓐ ꓔꓯ ꓔꓯꓹ ꓔ꓿ ꓝꓴꓲ ꓶꓻ ꓟꓯꓻ ꓢꓲ ꓠꓬꓲ ꓶꓻ ꓚꓳ ꓙꓰˍ ꓟ ꓗꓷ ꓬꓯꓼ ꓡꓰ ꓐꓰ ꓝꓴꓲ ꓶꓻ ꓟꓯꓻ ꓢꓲ ꓶꓻ ꓚꓳ ꓙꓰˍ ꓟ ꓬꓲ-ꓫꓲ-ꓟ-ꓡꓲ ꓡꓰ ꓐꓰ ꓝꓴꓲ ꓶꓻ ꓟꓯꓻ ꓢꓲ ꓶꓻ ꓚꓳ ꓙꓰˍ ꓟ ꓟꓽ ꓠ ꓡꓳꓹ ꓟ ꓮꓽ ꓐ ꓤ ꓡꓯꓼ ꓪ ꓟꓽ ꓟꓶ ꓢꓴ ꓮꓽ ꓐ ꓤ ꓕꓱ ꓟ ꓡꓯꓸ ꓔꓯꓹ ꓔ ꓥ꓿ ꓠꓬꓲꓸ ꓠꓬꓲ ꓣꓳ ꓐꓴ ꓠꓬ ꓮꓽ ꓐ ꓮ ꓡꓲ ꓕꓲ ꓣꓳ ꓟ ꓬꓲ ꓤ ꓬꓲ ꓔꓬ ꓟꓴꓽ ꓗꓪ ꓗꓪ ꓟ ꓐꓹ ꓐ ꓬꓲ ꓤ ꓬꓲ ꓔꓯ꓾ ꓢ-ꓓꓯ ꓟꓲ ꓠꓯ ꓗꓪ ꓟ ꓐꓹ ꓐ ꓬꓲ ꓤ ꓬꓲ ꓔꓯ ꓬꓲ ꓜꓲ ꓓꓵꓽ ꓙ ꓠꓬꓲ꓿ ꓮ ꓡꓲ ꓐꓯ ꓠꓬ ꓮꓽ ꓐ ꓤ ꓚꓵ꓾ ꓟꓴꓽ ꓗꓪ ꓗꓪ ꓟ ꓮꓽ ꓐ ꓬꓲ ꓤ ꓚꓵ ꓥꓳ ꓐꓯ ꓠꓬ ꓬꓰ-ꓢꓴ ꓡꓰ ꓐꓰ ꓠ ꓡꓳꓹ ꓒꓵꓽ ꓛꓳ꓿ ꓬꓰ-ꓢꓴ ꓠꓬ ꓠ ꓡꓳꓹ ꓒꓵꓽ ꓛꓳ ꓟ ꓡꓰ ꓟꓽ ꓞꓲ ꓡꓯꓼ ꓐꓳ ꓔꓶꓸ ꓓꓴ ꓗꓪ ꓫꓵꓻ ꓗꓪ ꓛꓲ ꓠ ꓡꓳꓹ ꓒꓵꓽ ꓛꓳ ꓡꓳ ꓕꓱ ꓡꓱ ꓐꓯ ꓔ ꓫꓵ꓿ ꓠꓬꓲꓸ ꓠꓬꓲ ꓣꓳ ꓐꓴˍ ꓟꓲ ꓮꓽ ꓐ ꓬꓲ ꓤ ꓥꓳ ꓐꓯ ꓠꓬ ꓟꓴꓽ ꓗꓪ ꓗꓪ ꓟ ꓮꓽ ꓐ ꓬꓲ ꓤ ꓥ ꓠꓬ ꓬꓰ-ꓢꓴ ꓔꓯ ꓔꓯ ꓢꓳ ꓠ ꓗꓹ ꓫꓵ꓾ ꓬꓰ-ꓢꓴ ꓛꓲ ꓓꓴ ꓗꓪ ꓫꓱꓽ ꓠ ꓗꓹ ꓫꓵ꓾ ꓬꓰ-ꓢꓴ ꓔꓯ ꓟꓬ ꓔꓱꓹ ꓡꓳꓸ ꓔ ꓠ ꓗꓹ ꓫꓵ꓿ ꓣꓳ ꓝꓴꓲ ꓟꓯꓻ ꓙ ꓢꓴˍ ꓟꓲ ꓬꓲ ꓥꓳ꓾ ꓣꓳ ꓝꓴꓲ ꓖꓼ ꓖꓶ ꓢꓴˍ ꓟꓲ ꓬꓲ ꓥꓳ꓾ ꓟꓴꓽ ꓗꓪ ꓗꓹ ꓘꓶꓽ ꓒꓴ ꓖꓶ ꓢꓴˍ ꓟꓲ ꓬꓲ ꓥꓳ꓾ ꓟꓴꓽ ꓗꓪ ꓙ ꓖꓴˍ ꓟꓲ ꓬꓲ ꓥꓳ꓾ ꓣꓳ ꓔꓯ ꓢꓯꓸ ꓬꓲꓼ ꓡ ꓝꓲ ꓢꓴˍ ꓟꓲ ꓬꓲ ꓥꓳ꓾ ꓢꓯꓼ ꓟꓬ ꓖꓶ ꓢꓴˍ ꓟꓲ ꓢꓲ ꓒꓽ ꓕꓱ ꓕꓲ ꓣꓳˍ ꓡꓰ ꓥꓳ꓿ ꓖꓳ ꓡꓱ ꓠꓬꓲ ꓕꓱ ꓕꓲ ꓣꓳ ꓢꓲ ꓒꓽ ꓬꓰ-ꓢꓴ ꓙꓲ-ꓢꓴ ꓚꓱꓹ ꓗꓪ ꓫꓱꓽˍ ꓐꓷˍ ꓠꓬ ꓗꓷ ꓬꓲꓼ ꓔꓯ ꓟꓽ ꓫꓱꓸ꓾ ꓬꓲ-ꓫꓲ-ꓟ-ꓡꓲ ꓔꓯ ꓟꓽ ꓫꓱꓸ꓾ ꓐ-ꓣ-ꓐ ꓔꓯ ꓟꓽ ꓫꓱꓸ꓾ ꓬꓰ-ꓢꓴ ꓔꓯ ꓕꓯꓼ ꓔꓶꓸ ꓗꓷ ꓠꓹ ꓟ ꓓꓰꓽ ꓢꓴ ཚོ ꓪꓴꓽ ཚོ ꓔꓲ ꓐꓴ ꓖꓳ ꓕꓲ ꓧꓳꓽ ꓔꓯˍ ꓟꓲ ꓟꓽ ꓫꓱꓸ꓿ ꓖꓳ ꓕꓲ ꓧꓳꓽ ꓟˍ ꓟꓲ ꓪꓴ-ꓢ ꓦ ꓡꓱ ꓢꓴ ꓥꓳ꓾ ꓪꓴ-ꓢ ꓤ ꓠꓱ ꓥꓳ꓿ ꓖꓳ ꓡꓱ ꓟꓲ ꓬꓲ ꓪꓽ ꓠꓯꓸꓼ ꓗꓪ ꓙꓳˍ ꓟ ꓬꓲ ꓫꓱ ꓠꓬ ꓟꓲ ꓠꓯ ꓗꓪ ꓟ ꓐꓹ ꓐ ꓬꓲ ꓫꓱ ꓙꓳˍ꓾ ꓠꓲꓽ ꓢ-ꓓꓯ ꓬꓲ ꓫꓱ ꓙꓳˍ꓿ ꓖꓳ ꓡꓱ ꓠꓬꓲ ꓪꓽ ꓡꓰ ꓬꓰ ꓓꓳ ꓡ ꓟˍ ꓟꓲ ꓪꓴ-ꓢ ꓟꓽ ꓠꓲꓹ ꓒꓴ꓿ ꓡꓳꓹ ꓬꓰ ꓖꓴˍ ꓟꓲ ꓪꓴ-ꓢ ꓔꓬ ꓖꓴ ꓗꓪ ꓟꓽ ꓥ꓿ ꓮ ꓡꓲ ꓐꓯ ꓠꓬ ꓬꓰ-ꓢꓴ ꓐꓯˍ ꓟ ꓕꓱ ꓕꓲ ꓘꓶꓽ ꓠꓬ ꓚꓲꓸ ꓙ ꓢꓴ ꓚꓲꓸ ꓢꓲ ꓒꓽ ꓕꓱ ꓡꓱ ꓐꓯ ꓫꓵꓽ ꓥꓳ꓿ ꓖꓳ ꓡꓱ ꓠꓬ ꓚꓲꓸ ꓙ ꓢꓴ ꓠꓱꓸ ꓐꓯꓼ ꓕꓲ ꓣꓳ ꓟꓽ ꓙꓳ꓿ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓢꓴˍ ꓟꓲ ꓠꓱꓸ ꓐꓯꓼ ꓕꓲ ꓣꓳ ꓟꓽ ꓙꓳ꓿ ꓣꓳ ꓝꓴꓲ ꓖꓽ ꓖꓶ ꓢꓴ ꓣꓳ ꓔꓯ ꓢꓯꓼ ꓟꓬ ꓖꓶ ꓢꓴˍ ꓟꓲ ꓠꓱꓸ ꓐꓯꓼ ꓕꓲ ꓣꓳ ꓟꓽ ꓙꓳ꓿ ꓙꓲ-ꓢꓴ ꓕꓱ ꓕꓲ ꓣꓳˍ ꓡꓰ ꓥꓳ꓿ ꓙꓲ-ꓢꓴ ꓕꓱ ꓕꓲ ꓣꓳ ꓬꓰ-ꓢꓴ ꓕꓱ ꓕꓲ ꓣꓳ ꓔꓯ ꓠꓬ ꓙꓲ-ꓢꓴˍ ꓟꓲ ꓐꓯ ꓕ꓿ ꓙꓲ-ꓢꓴ ꓐꓯˍ ꓟ ꓠꓬ ꓘꓵꓽ-ꓢꓲ-ꓔꓳ ꓕꓱ ꓡꓱ ꓐꓯ ꓫꓵꓽ ꓥꓳ꓿ ꓪ ꓔꓲ ꓣꓱꓽ ꓠꓹ ꓟ ꓢꓲ ꓚꓰꓸ ꓔ ꓟ ꓟꓲ ꓞꓲ ꓟꓲ ꓔ ꓟ ꓖꓳ ꓕꓲ ꓣꓳ ꓥꓳ꓿ ꓪꓴ-ꓢ ꓡꓰ ꓪ ꓔꓲ ꓣꓱꓽ ꓠꓹ ꓟ ꓙꓲꓽ ꓪꓽ ꓖꓶ ꓔ ꓟ ꓟꓲ ꓞꓲ ꓟꓲ ꓔ ꓟ ꓢꓲ ꓚꓰꓸ ꓔ ꓟ ꓠꓬ ꓣꓳ ꓐꓱ ꓶ ꓡꓯꓼ ꓐꓳ ꓔꓶꓸ ꓓꓴ ꓗꓪ ꓣꓳ ꓝꓴꓲ ꓟꓯꓻ ꓢꓲ ꓫꓵꓻ ꓙ ꓗꓷ ꓟ ꓢꓲ ꓒꓽ ꓢꓯꓼ ꓟꓬ ꓖꓶ ꓢꓴ ꓢꓲ ꓒꓽ ꓕꓱ ꓕꓲ ꓪꓽ ꓥꓳ꓿ ꓣꓳ ꓬꓲ ꓠꓲꓹ ꓡꓶꓽ ꓠꓯꓸꓼ ꓗꓪ ꓠ ꓡꓳꓸ ꓒꓵꓽ ꓛꓳ ꓢꓲ ꓢꓯꓸ ꓔꓬ ꓐꓷˍ ꓠꓬ ꓬꓲ ꓡꓰ ꓪ ꓔꓲ ꓣꓱꓽ ꓡ ꓟ ꓬꓲ ꓡꓰ ꓙꓲꓽ ꓡ ꓟ ꓠꓯꓸꓼ ꓗꓪ ꓣꓳˍ ꓟꓲ ꓔꓬ ꓟꓶˍ ꓥꓳ꓿ ꓖꓳ ꓡꓱ ꓥ ꓟꓲ ꓬꓰ-ꓢꓴ ꓠ ꓡꓳꓸ ꓒꓵꓽ ꓛꓳˍ ꓟ ꓡꓰ ꓐꓰ ꓙꓲ-ꓢꓴ ꓠ ꓡꓳꓸ ꓒꓵꓽ ꓛꓳˍ ꓟ ꓡꓰ ꓐꓰ ꓣꓳ ꓟꓽ ꓠ ꓡꓳ꓿ ꓐ-ꓣ-ꓐ ꓡꓰ ꓐꓰ ꓪꓴ-ꓢ ꓤ ꓠꓱ ꓬꓲ ꓟꓬꓱ ꓟꓯꓻ ꓔ ꓢꓲ ꓠꓬꓲ ꓝꓴꓲ ꓶꓻ ꓕꓱ ꓟ ꓠꓯꓸꓼ ꓗꓪ ꓢꓯꓸ ꓔꓬ ꓢꓲ ꓠꓬꓲ ꓶꓻ ꓚꓳ ꓔꓬ ꓐꓷˍ ꓠꓬ ꓥꓪ ꓠꓬ ꓦ ꓡꓱ ꓢꓴ ꓥꓳ ꓫꓵꓽ꓾ ꓥꓪ ꓝꓴꓲ ꓠꓬ ꓖꓽ ꓖꓶ ꓗꓷ ꓫꓬ ꓠꓯꓹ ꓟ ꓥꓪ ꓝꓴꓲ ꓮꓸ ꓫꓵ ꓬꓰˍ ꓟꓲ ꓟꓽ ꓛꓵꓳ꓿ ꓕꓱ ꓡꓱ ꓐꓯ ꓢꓲ ꓠꓬꓲ ꓝꓴꓲ ꓬꓰ ꓔꓬ ꓐꓷˍ ꓠꓬ ꓝꓴꓲ ꓶꓻ ꓖꓳ ꓟ ꓡꓰ ꓬꓰ-ꓢꓴ ꓠꓯꓸꓼ ꓗꓪ ꓣꓳ ꓔꓯ ꓓꓵꓽ ꓡꓰ ꓝꓲ ꓟꓽ ꓐ ꓡ꓿ ꓮ ꓡꓲ ꓐꓯ ꓠꓬ ꓦ ꓡꓱ ꓢꓲ ꓬꓰ ꓔꓬ ꓟ ꓝꓴꓲˍ ꓟꓲ ꓝꓴꓲ ꓥ ꓫꓵꓽ꓿ ꓝꓴꓲ ꓖꓳ ꓟ ꓠꓬ ꓐ-ꓣ-ꓐ ꓔꓯ ꓫꓱꓸ ꓫꓵ꓾ ꓗꓷ ꓬꓲꓼ ꓔꓯ ꓫꓱꓸ ꓫꓵ꓾ ꓬꓲ-ꓫꓲ-ꓟ-ꓡꓲ ꓔꓯ ꓫꓱꓸ ꓫꓵ꓿ ꓖꓳ ꓡꓱ ꓠꓬꓲ ꓬꓴ-ꓔ ꓡ ꓞꓳ ꓐꓴ ꓠꓬ ꓮ-ꓐ-ꓡ-ꓦ ꓞꓲꓼ ꓤ ꓡꓯꓹ ꓤ ꓥꓳ ꓐꓯ ꓐꓷˍ ꓠꓬ ꓮ-ꓐ-ꓡ-ꓦ ꓡꓰ ꓐꓰ ꓙꓲ ꓠꓲꓹ ꓙꓳ ꓠ ꓗꓹ ꓫꓵ꓾ ꓙꓲ ꓠꓲꓹ ꓚꓱꓹ ꓗꓪ ꓫꓱꓽ ꓠ ꓗꓹ ꓫꓵ꓾ ꓢꓯꓼ ꓟꓬ ꓚꓱꓹ ꓗꓪ ꓢꓲ ꓒꓽ ꓔꓯ ꓛꓳ ꓫꓱꓽ ꓠ ꓗꓹ ꓫꓵ꓿ ꓣꓳ ꓚꓲ ꓛꓬ ꓠꓲꓹ ꓡꓶꓽ ꓗꓪ ꓐꓰ ꓟꓽ ꓥ꓾ ꓪꓴ-ꓢ ꓬꓲ ꓠꓲꓹ ꓡꓶꓽ ꓣꓳ ꓐꓱ ꓶ ꓮ ꓡꓲ ꓙꓳˍ ꓟ ꓖꓳ ꓟ ꓔꓯ ꓣꓳ ꓔꓯ ꓢꓳ ꓠ ꓗꓹ ꓫꓵ꓿ ꓟꓸ ꓟꓲ ꓕꓲ ꓑꓶꓽ ꓡꓱꓸ ꓗꓪ ꓣꓳ ꓡꓳꓸ ꓠꓬꓲ ꓦ ꓡꓱ ꓢꓴ ꓐꓴ ꓙ ꓟꓳ ꓠ ꓗꓹ ꓟ꓾ ꓦ ꓡꓱ ꓢꓴ ꓐꓴ ꓢꓲꓽ ꓢꓲꓽ ꓫꓬ ꓫꓬ ꓞꓳ ꓙꓳ ꓠ ꓗꓹ ꓟ꓾ ꓠꓬꓲ ꓟꓳꓻ ꓓꓴ ꓚꓱꓹ ꓗꓪ ꓮ ꓡꓲ ꓫꓱꓽ ꓠ ꓗꓹ ꓟ꓾ ꓟꓽ ꓙꓲˍ ꓟ ꓔꓯ ꓮ ꓡꓲ ꓡꓳ ꓩꓴ ꓠ ꓗꓹ ꓟ꓾ ꓬꓲ ꓫꓱꓽ ꓮ ꓡꓲ ꓡꓶꓸ ꓩꓴ ꓠ ꓗꓹ ꓟ꓾ ꓙꓲˍ ꓟ ꓬꓲ ꓫꓱꓽ ꓠꓯꓸꓼ ꓗꓪ ꓮ ꓡꓲ ꓪꓴꓽ ꓡ ꓟꓴ ꓡ ꓠ ꓗꓹ ꓟ꓾ ꓮꓽ ꓙꓵ ꓠꓬ ꓟꓸ ꓟꓲ ꓗꓪ ꓮ ꓟꓬꓹ ꓐꓳ ꓔ ꓥ꓿ ꓦ ꓡꓱ ꓢꓴ ꓐꓴ ꓝꓴꓲ ꓬꓰ ꓓꓻ ꓡꓳ ꓐꓯ ꓔ ꓫꓵ ꓮ ꓡꓲ ꓗꓪˍ ꓟꓲ ꓟꓽ ꓙꓳ꓿ ꓟꓸ ꓟꓲ ꓕꓲ ꓝꓲꓸˍ ꓟꓲ ꓟꓽ ꓟꓳꓻ ꓠꓬꓲ ꓦ ꓡꓱ ꓢꓴ ꓝꓴꓲ ꓬꓰ ꓔꓯ ꓝꓴꓲ ꓟꓽ ꓥ ꓐꓯ ꓔ ꓫꓵ ꓟꓸ ꓟꓲ ꓝꓲꓸˍ ꓟꓲ ꓕꓲ ꓝꓲꓸˍ ꓟꓲ ꓟꓽ ꓙꓳ꓿ ꓖꓳ ꓡꓱ ꓙꓳˍ ꓐꓷˍ ꓠꓬ ꓐ-ꓣ-ꓐ ꓕꓲ ꓕꓲ ꓪꓽˍ ꓟꓲ ꓢꓯꓼ ꓟꓬ ꓝꓸ ꓟꓶ ꓓꓴ ꓥ ꓫꓵ꓿ ꓬꓲ ꓖꓶ ꓬꓲ-ꓢꓷ-ꓡꓰ ꓡ ꓞꓳ ꓥ ꓫꓵ꓿ ꓪꓴ-ꓢ ꓑ ꓫꓬꓼ ꓗꓪ ꓟ ꓡ ꓞꓳ ꓕꓲ ꓣꓳ ꓥ ꓫꓵ꓿ ꓖꓳ ꓡꓱ ꓟꓲ ꓬꓲ ꓠꓬ ꓝꓴꓲ ꓶꓻ ꓟꓯꓻ ꓢꓲ ꓠꓬꓲ ꓶꓻ ꓔꓬ ꓟ ꓑꓶꓸ ꓓꓴ ꓡꓲ ꓛꓲ ꓗꓪ ꓟꓽ ꓢꓲ ꓗꓷ ꓗꓷ ꓝꓴꓲ ꓮꓽ ꓙꓵ ꓬꓲ ꓓꓯꓽ ꓢ ꓡꓱꓸ ꓗꓷ ꓢꓲ ꓠꓬꓲ ꓶꓻ ꓙꓰ ꓟ ꓮꓸ ꓛꓲ ꓕꓱ ꓟ ꓠꓬ ꓟꓵꓽ ꓗꓪ ꓕꓱ ꓡꓱ ꓟꓶꓽ ꓬꓰ ꓫꓵ꓿ ꓝꓴꓲ ꓶꓻ ꓟꓯꓻ ꓔ ꓢꓲ ꓟꓶꓽ ꓬꓰ ꓫꓵ꓿ ꓖꓳ ꓟ ꓐꓰ ꓕꓲ ꓡꓰ ꓥꓳ꓿ ꓢ-ꓓꓯ ꓥ ꓟꓲ ꓪꓴ-ꓢ ꓟꓲꓽ ꓙꓬ ꓗꓪ ꓐꓰ ꓝꓴꓲ ꓶꓻ ꓟꓯꓻ ꓔ ꓢꓲ ꓶꓻ ꓙꓰ ꓕꓯ ꓕꓲ ꓞꓲꓼ ꓕꓲ ꓑ ꓟ ꓮꓸ ꓔꓳꓸ ꓗꓪ ꓙꓬ ꓗꓪ ꓛꓲˍ ꓟꓲ ꓬꓲ ꓠꓬ ꓝꓴꓲ ꓶꓻ ꓖꓳ ꓟ ꓠꓯꓸꓼ ꓗꓪ ꓔꓬ ꓫꓵ꓿ ꓝꓴꓲ ꓶꓻ ꓖꓳ ꓟ ꓑꓶꓸ ꓓꓴ ꓪꓴ-ꓢ ꓔꓬ ꓗꓪ ꓝꓮꓲ ꓕꓲ ꓧꓪꓹ ꓬꓲꓼ ꓙꓰ ꓟꓽ ꓠ꓿ ꓝꓴꓲ ꓶꓻ ꓟꓯꓻ ꓔ ꓕꓯ ꓝꓴꓲ ꓕꓱ ꓟ ꓡꓰ ꓗꓽ ꓔ ꓓꓴ ꓕꓱ ꓡꓱ ꓗꓷ ꓡꓰ ꓥ꓿ ꓪꓴ-ꓢ ꓬꓲ ꓐꓲ ꓡꓱ ꓡꓱˍ ꓟ ꓟꓵꓽ ꓗꓪ ꓠꓬ ꓟꓽ ꓫꓬ ꓟ ꓓꓵꓽ ꓡꓰ ꓟꓽ ꓓ ꓐꓯ ꓔ ꓟ ꓐꓰ ꓕꓲ ꓡꓰ ꓥꓳ꓿ ꓖꓳ ꓡꓱ ꓠꓬꓲ ꓬꓰ-ꓢꓴ ꓔꓯ ꓙꓲ-ꓢꓴ ꓐꓱ ꓶ ꓠꓬ ꓬꓰ-ꓢꓴ ꓡꓰ ꓕꓯ ꓔꓶꓸ ꓗꓷ ꓟ ꓑꓶꓸ ꓓꓴ ꓣꓳ ꓔꓯ ꓞꓲꓼ ꓫꓬ ꓡꓰ ꓝꓲ꓿ ꓞꓲꓼ ꓫꓬ ꓡꓰ ꓝꓲ ꓐ ꓠꓬ ꓞꓲꓼ ꓫꓬ ꓡꓰ ꓝꓲ ꓟ ꓡꓰ ꓐꓰ ꓣꓳ ꓫꓱꓽ ꓠ ꓗꓹ ꓫꓵ꓿ ꓟꓸ ꓟꓲ ꓗꓪ ꓕꓱ ꓡꓱ ꓐꓯ ꓔ ꓥ ꓥ꓿ ꓮ ꓪꓯꓼ ꓔꓯ ꓠꓬ ꓗꓳ ꓓꓱꓽ ꓠꓬ ꓧꓪꓸ ꓞꓲꓽ ꓖꓶ ꓕꓲ ꓡꓰ ꓥꓳ ꓣꓳ꓿ ꓮ ꓟꓬ ꓞꓲꓽ ꓗ ꓔ ꓗꓹ ꓑ ꓗꓹ ꓠꓱꓸ ꓦꓱꓽ ꓡ ꓑꓸ ꓘꓰꓽ ꓠꓱꓸ ꓦꓱꓽ ꓗꓴ ꓕꓴꓽ ꓕꓱ ꓡꓱ ꓖꓪ ꓬꓰ ꓗꓴꓸ ꓫꓵꓽ ꓙ ꓟꓳ ꓟꓽ ꓗꓴꓸ ꓫꓵꓽ꓿ ꓦ ꓡꓱ ꓢꓴ ꓥ ꓢꓲ ꓠꓬꓲ ꓪꓴ-ꓢ ꓤ ꓠꓱ ꓥ ꓢꓲ ꓠꓬꓲ ꓝꓴꓲ ꓠꓯꓸꓼ ꓗꓪ ꓔꓬ ꓐꓷˍ ꓠꓬꓲ ꓮ ꓪꓯꓼ ꓔꓯ ꓫꓱꓸ ꓫꓵꓽ꓿ ꓖꓳ ꓡꓱ ꓠꓬ ꓣꓳꓽ ꓠꓬ ꓪꓴ-ꓢ ꓤ ꓠꓱ ꓥꓳ ꓐꓯ ꓠꓬ ꓪꓴ-ꓢ ꓗꓴꓷꓼ ꓠꓬ ꓪꓴ-ꓢ ꓗꓴꓷꓼ ꓕꓲ ꓟ꓾ ꓪꓴ-ꓢ ꓤ ꓠꓱ ꓐꓴ ꓞꓳ ꓙꓳ ꓚꓱꓹ ꓠꓬ ꓖꓳ ꓟ ꓖꓳ ꓟ ꓕꓲ ꓟ꓾ ꓪꓴ-ꓢ ꓤ ꓠꓱ ꓟꓽ ꓥ ꓟ ꓐ-ꓣ-ꓐ ꓡꓰ ꓐꓰ ꓗꓹ ꓟ ꓡ ꓞꓳ꓾ ꓗꓷ ꓬꓯꓼ ꓡꓰ ꓐꓰ ꓗꓹ ꓟ ꓡ ꓞꓳ꓾ ꓬꓲ-ꓫꓲ-ꓟ-ꓡꓲ ꓡꓰ ꓐꓰ ꓗꓹ ꓟ ꓡ ꓞꓳ꓾ ꓞꓳ ꓙꓳ ꓚꓱꓹ ꓠꓬ ꓖꓳ ꓟ ꓖꓳ ꓟ ꓕꓲ ꓫꓵꓽ꓿ ꓟꓲ ꓔꓯ ꓟꓲ ꓥ ꓫꓵꓽ꓿ ꓖꓳ ꓡꓱ ꓠꓬ ꓮ-ꓐ-ꓡ-ꓦ ꓞꓲꓼ ꓤ ꓡꓯꓹ ꓤ ꓥꓳ ꓧꓪꓽ ꓗꓪ ꓮ-ꓐ-ꓡ-ꓦ ꓞꓲꓼ ꓤ ꓡꓯꓹ ꓤ ꓥꓳ ꓐꓯ ꓥ ꓟꓲ꓾ ꓬꓲ-ꓢꓷ-ꓡꓰ ꓥꓳ ꓬꓴ-ꓔ ꓡ ꓞꓳ ꓥꓳ ꓐꓯ ꓥ ꓟꓲ꓾ ꓪꓴ-ꓢ ꓑ ꓫꓬꓼ ꓥꓳ ꓐꓯ ꓥ ꓟꓲ꓾ ꓠꓲꓹ ꯃ ꓗꓪ ꓪꓴ-ꓢ ꓑ ꓫꓬꓼ ꓬꓲ ꓫꓱꓹ ꓖꓳ ꓟ ꓟꓽ ꓙꓳ꓿ ꓝꓴꓲ ꓙꓳ ꓢ ꓡꓰ ꓐꓰ ꓞꓳ ꓙꓳ ꓔꓬ ꓐꓷˍ ꓠꓬ ꓪꓴ-ꓢ ꓤ ꓠꓱ ꓟꓽ ꓥ ꓙꓳ꓿ ꓮ-ꓐ-ꓡ-ꓦ ꓞꓲꓼ ꓤ ꓡꓯꓹ ꓤ ꓟꓽ ꓥ ꓙꓳ꓿ ꓕꓯꓽ ꓢꓲ ꓗꓪ ꓠꓬ ꓥꓳ ꓖꓳ ꓡꓱ ꓟꓲ ꓠꓯꓸꓼ ꓗꓪ ꓟꓽ ꓥ ꓕꓱ ꓐꓯˍ ꓫꓵ꓿ ꓠꓬꓲꓸ ꓠꓬꓲ ꓣꓳ ꓐꓴ ꓪꓴ-ꓢ ꓤ ꓠꓱ ꓒꓬꓱꓼ ꓡ ꓕꓯ ꓪꓴ-ꓢ ꓤ ꓠꓱ ꓬꓲ ꓫꓱ ꓢꓲꓽ ꓫꓬ ꓕꓳ ꓶ ꓗꓪ ꓮ ꓡꓲ ꓞꓳ ꓙꓳ ꓠ ꓗꓹ ꓐꓯˍ ꓟ ꓠꓬ ꓮꓽ ꓟꓬꓹ ꓐꓳ ꓔ ꓟ ꓑꓳꓸ ꓓꓴ ꓖꓳ ꓟ ꓔꓯ ꓢꓳ ꓣꓴ꓿ ꓦ ꓡꓱ ꓢꓴ ꓐꓴ ꓝꓴꓲ ꓬꓰ ꓐꓯ ꓫꓵꓽ ꓠꓬ ꓮ ꓡꓲ ꓗꓪ ꓟꓲ ꓟꓽ ꓐꓳ ꓔ ꓟ ꓑꓳꓸ ꓓꓴ ꓖꓳ ꓟ ꓔꓯ ꓜꓽ ꓟꓴ꓿ ꓖꓳ ꓡꓱ ꓫꓵꓽ ꓟꓸ ꓟꓲ ꓮꓽ ꓙꓵ ꓠꓬ ꓒꓶꓻ ꓧꓶꓸ ꓙꓰ ꓔꓬ ꓫꓵꓽ ꓥ꓿ ꓔꓱꓹˍ ꓟ ꓗꓪ ꓐꓰ ꓧꓶꓸ ꓙꓰ ꓔꓬ ꓟ ꓟꓸ ꓟꓲ꓾ ꓟꓽ ꓔꓱꓹˍ ꓟ ꓟꓸ ꓟꓲ ꓐꓯ ꓠꓬ ꓖꓳ ꓡꓱ ꓫꓵꓽ ꓔꓯ ꓐꓯ ꓔꓬ꓿ ꓮ ꓡꓲ ꓐꓯ ꓠꓬ ꓢꓯꓼ ꓟꓬ ꓟꓽ ꓒꓲꓼ ꓬꓰ ꓐꓯ ꓔ ꓫꓵꓽ ꓟꓸ ꓟꓲ ꓝꓲꓸˍ ꓟꓲ ꓝꓲꓸ ꓟꓽ ꓙꓳ꓿ ꓛꓳꓽ ꓛꓲ ꓛꓳꓽ ꓑꓶ ꓟ ꓖꓳ ꓟ ꓠꓯꓸꓼ ꓗꓪ ꓦ ꓡꓱ ꓢꓴ ꓐꓴ ꓠꓬ ꓮ ꓡꓲ ꓞꓳ ꓙꓳ ꓠ ꓗꓹ ꓐꓯˍ ꓟ ꓘꓶꓽ ꓫꓵꓽ ꓡꓱ ꓗꓪ ꓐꓰ ꓘꓶꓽ ꓫꓵꓽ ꓫꓵꓽ ꓗꓪ ꓚꓵ ꓫꓬ ꓫꓬ ꓡꓰ ꓮꓽ ꓟꓬꓹ ꓐꓳ ꓔ ꓫꓵꓽ ꓥ꓿ ꓖꓳ ꓟ ꓠꓬ ꓣꓳ ꓝꓴꓲ ꓠꓯꓸꓼ ꓗꓪ ꓟꓽ ꓓꓵꓽ ꓡꓰ ꓠꓹ ꓟ ꓝꓴꓲ ꓔꓯ ꓙ ꓟꓳ ꓗꓴꓸ ꓠꓹ ꓟ ꓥ꓿ ꓣꓳ ꓔꓯ ꓟꓸ ꓖꓶ ꓔ ꓫꓵꓽ ꓥꓳ꓿ ꓒꓲꓼ ꓬꓰ ꓟꓽ ꓓ ꓐꓯ ꓐꓷˍ ꓠꓬ ꓬꓴ-ꓔ ꓡ ꓞꓳ ꓬꓰ-ꓢꓴ ꓔꓯ ꓕꓯꓼ ꓔꓶꓸ ꓗꓷ ꓕꓯꓼ ꓔꓶꓸ ꓗꓷ ꓐꓯ ꓢꓴ ꓖꓳ ꓕꓲ ꓜꓴˍ ꓟꓲ ꓒꓲꓼ ꓬꓰ ꓟꓽ ꓓ꓿ ꓬꓲ ꓪꓽ ꓠꓬ ꓟꓸ ꓒ ꓓꓽ ꓟ ꓥ꓿ ꓟꓸ ꓟꓬꓽ ꓗꓶꓸ ꓢꓷꓸ ꓢꓴ ꓥ꓿ ꓖꓳ ꓡꓱ ꓟꓲ ꓬꓲ ꓪꓽ ꓠꓲꓹ ꓟ ꓠꓯꓸꓼ ꓗꓪ ꓬꓰ-ꓢꓴ ꓔꓯ ꓟꓽ ꓘꓴ ꓣꓴ ꓔ꓿ ꓬꓰ-ꓢꓴ ꓗꓪ ꓐꓰ ꓡꓻ ꓟ ꓬꓲ ꓫꓱꓹ ꓬꓲ ꓪꓽ ꓠꓯꓸꓼ ꓗꓪ ꓟꓽ ꓙꓳ꓿ ꓝꓴꓲ ꓬꓰ-ꓢꓴ ꓬꓲ ꓫꓱꓹ ꓙꓳˍ꓿ ꓐ-ꓣ-ꓐ ꓡꓰ ꓐꓰ ꓝꓴꓲ ꓠꓯꓸꓼ ꓗꓪ ꓔꓬ ꓟ ꓬꓲ ꓫꓱꓹ ꓙꓳˍ꓿ ꓟꓽ ꓙꓲˍ ꓟ ꓬꓰˍ ꓟ ꓬꓲ ꓫꓱꓹ ꓙꓳˍ꓿ ꓦ ꓡꓱ ꓢꓲ ꓠꓬꓲ ꓟꓽ ꓙꓲˍ ꓟ ꓬꓰˍ ꓐꓷˍ ꓠꓬ ꓝꓴꓲ ꓬꓰ ꓔꓬ ꓐꓷˍ ꓠꓬ ꓟꓽ ꓦ ꓡꓱ ꓢꓲ ꓝꓴꓲ ꓬꓰˍ ꓟ ꓐꓰ ꓬꓲ ꓕꓲ ꓡꓱˍ ꓥ ꓡꓳ꓿ ꓖꓳ ꓡꓱ ꓠꓬꓲ ꓦ ꓡꓱ ꓢꓴ ꓐꓴ ꓥ ꓟꓲ ꓓꓵꓽ ꓙ ꓒꓳꓹ ꓡꓰ ꓡ ꓠ ꓗꓹ꓿ ꓡꓯꓼ ꓐꓳ ꓔꓶꓸ ꓓꓴ ꓗꓪ ꓬꓰ-ꓢꓴ ꓐꓰ ꓕꓲ ꓪꓺꓼ ꓫꓬꓼ ꓟ ꓠꓬꓲꓽ ꓪ ꓥ ꓟꓲ ꓬꓴ-ꓔ ꓡ ꓞꓳ ꓐꓴ ꓥꓳ꓿ ꓕꓲ ꓪꓽ ꓟ ꓠꓬ ꓬꓰ-ꓢꓴ ꓔꓯ ꓟꓽ ꓘꓴ ꓣꓴ꓿ ꓖꓳ ꓡꓱ ꓟꓲ ꓕꓲ ꓪꓽ ꓟ ꓠꓬ ꓠꓴ ꓗꓴꓷꓼ ꓗꓪ ꓥꓪ ꓔꓯˍ ꓟꓲ ꓕꓽ ꓟꓲ ꓡꓰ ꓐꓯˍ ꓟ ꓑꓶꓸ ꓓꓴ ꓬꓰ-ꓢꓴ ꓡꓰ ꓠꓴ ꓐꓰ ꓥꓪ ꓠꓬ ꓠꓬꓲꓸ ꓠꓬꓲ ꓛꓬꓼ ꓙꓰˍ ꓥꓳ꓿ ꓕꓱ ꓡꓱ ꓐꓯ ꓕꓯ ꓝꓴꓲ ꓬꓰˍ ꓟ ꓖꓳ ꓕꓲ ꓪꓽ ꓓꓵꓽ ꓙ ꓒꓳꓹ ꓡꓰ ꓡ ꓟ ꓖꓳ ꓕꓲ ꓪꓽ ꓠꓬ ꓬꓰ-ꓢꓴ ꓔꓬ ꓗꓪ ꓓꓵꓽ ꓙꓰ ꓟꓶˍ ꓫꓵ꓿ ꓖꓳ ꓡꓱ ꓟꓲ ꓟꓽ ꓓꓵꓽ ꓙ ꓒꓳꓹ ꓡꓰ ꓡ ꓟ ꓖꓳ ꓕꓲ ꓪꓽ ꓠꓬ ꓪꓴ-ꓢ ꓑ ꓫꓬꓼ ꓥꓳ꓾ ꓬꓲ-ꓢꓷ-ꓡꓰ ꓟꓵꓽ ꓢꓴ ꓥꓳ꓾ ꓮ-ꓐ-ꓡ-ꓦ ꓞꓲ ꓤ ꓡꓯꓹ ꓤ ꓥꓳ꓿ ꓖꓳ ꓡꓱ ꓟꓲ ꓓꓵꓽ ꓙꓰ ꓟꓽ ꓪ꓿ ꓞꓳ ꓐꓳ ꓒ ꓐꓰ ꓡ-ꓢ-ꓣꓴ ꓟꓸ ꓟꓲ ꓗꓪˍ ꓟꓲ ꓡꓳ ꓠꓬꓲ ꓞꓳ ꓐꓳ ꓒ ꓟ ꓖꓶ ꓪꓴ-ꓢ ꓤ ꓠꓱ ꓥꓳ꓿ ꓮ-ꓐ-ꓡ-ꓦ ꓔꓯ ꓒꓵꓽ ꓒ ꓮ-ꓐ-ꓡ-ꓦ ꓕꓱ ꓡꓱ ꓐꓯ ꓗꓴ ꓔ꓿ ꓖꓳ ꓡꓱ ꓟꓲ ꓬꓲ ꓠꓬ ꓮ-ꓐ-ꓡ-ꓦ ꓔꓯ ꓖꓴ ꓗꓪ ꓟꓽ ꓛꓲ꓿ ꓮ ꓡꓲ ꓐꓯ ꓠꓬ ꓬꓲ ꓠꓬ ꓮ-ꓐ-ꓡ-ꓦ ꓡꓰ ꓐꓰ ꓙꓲ ꓠꓲꓹ ꓚꓱꓹ ꓗꓪ ꓫꓱꓽ ꓢꓴ ꓟꓽ ꓥ꓿ ꓮ ꓡꓲ ꓟꓲ ꓡ-ꓢ-ꓣꓴ ꓠꓬ ꓮ-ꓐ-ꓡ-ꓦ ꓔꓯ ꓖꓳ ꓗꓪ ꓙꓰ ꓗꓷꓳ꓿ ꓮ ꓡꓲꓳ ꓐꓯ ꓠꓬ ꓬꓰ-ꓢꓴ ꓟꓸ ꓔꓬ ꓟ ꓚꓱꓹ꓾ ꓟꓳ-ꓫꓲ ꓡꓰ ꓟꓸ ꓔꓬ ꓟ ꓚꓱꓹ꓾ ꓟꓷꓽ ꓠꓷꓹ ꓝꓸ ꓢꓴ ꓐꓴ ꓡꓰ ꓟꓸ ꓔꓬ ꓟ ꓚꓱꓹ꓾ ꓖꓳ ꓕꓲ ꓚꓱꓹ ꓗꓪ ꓫꓱꓽ ꓔꓬ ꓟ ꓑꓶꓸ ꓓꓴ ꓥꓳ꓿ ꓠꓬꓲꓸ ꓠꓬꓲ ꓣꓳ ꓐꓴˍ ꓟꓲ ꓮ ꓡꓲ ꓕꓲ ꓚꓱꓹ ꓗꓪ ꓫꓱꓽ ꓠ ꓗꓹ ꓐꓯˍ ꓟ ꓙꓲ-ꓢꓴ ꓡꓰ ꓫꓬꓼ ꓫꓬꓼ ꓡꓰ ꓟꓸ ꓖꓶ ꓔ꓿ ꓣꓳˍ ꓟ ꓙ ꓗꓴ ꓗꓪ ꓫꓱꓽ ꓙꓳ꓾ ꓪꓴꓽˍ ꓟ ꓙ ꓗꓴ ꓗꓪ ꓔ ꓫꓱꓽ ꓙꓳ꓿ ꓪꓴꓽˍ ꓟ ꓙ ꓗꓴ ꓗꓪ ꓫꓱꓽ ꓢꓴ ꓠꓬ ꓦ ꓟꓲ ꓦ ꓡꓱ ꓝꓱꓸˍ ꓟꓲ ꓬꓰ ꓠꓲꓽˍ ꓟꓲ ꓔꓲ ꓮ ꓖꓶ ꓓꓵ ꓖꓶ ꓛꓳ꓾ ꓮ ꓖꓶ ꓪꓵꓽ ꓖꓶ ꓛꓳ꓾ ꓠꓲꓽ ꓔꓯ ꓘꓶ ꓠ ꓠꓬꓲ ꓪꓴ-ꓢ ꓔꓯ ꓖꓶ ꓓꓰꓽ ꓕꓯ ꓕꓱ ꓡꓱ ꓬꓰˍ ꓟ ꓡ ꓞꓳ ꓔꓯ ꓐꓯˍ ꓫꓵ꓿ ꓖꓳ ꓡꓱ ꓠꓬ ꓟꓽ ꓦ ꓡꓱ ꓢꓴ ꓐꓰ ꓕꓲ ꓡꓱˍ ꓥ ꓡꓳ꓿ ꓦ ꓡꓱ ꓢꓴ ꓐꓴ ꓥ ꓠꓬ ꓦ ꓡꓱ ꓢꓴ ꓐꓴ ꓡꓰ ꓐꓰ ꓣꓳ ꓞꓳ ꓙꓳ ꓢꓲ ꓢꓯꓸ ꓔꓬ ꓐꓷˍ ꓠꓬ ꓐ-ꓣ-ꓐ ꓡꓰ ꓐꓰ ꓣꓳ ꓟꓽ ꓗꓷ ꓡꓰ꓿ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓕꓯ ꓔꓶꓸ ꓗꓷ ꓟ ꓟꓲ ꓬꓲ ꓖꓳ ꓟꓽ ꓗꓷ ꓡꓰ꓿ ꓮꓽ ꓘꓶꓸ ꓢꓲꓽ ꓫꓬ ꓟ ꓗꓷ ꓗꓪ ꓬꓰ-ꓢꓴ ꓬꓲ ꓫꓵꓽ ꓗꓪ ꓐꓰ ꓓꓵꓽ ꓙꓰˍ ꓟ ꓡꓰ ꓐꓰ ꓢꓰꓼ ꓗꓷ ꓟ ꓮꓸ ꓛꓵꓼ ꓬꓲ ꓫꓵꓽ ꓔꓯꓹ ꓓꓵꓽ ꓙꓰˍ ꓟ ꓡꓰ ꓐꓰ ꓠꓬꓲꓸ ꓠꓬꓲ ꓣꓳ ꓥ ꓟꓲ ꓬꓰ-ꓢꓴ ꓬꓲ ꓫꓵꓽ ꓖꓳ ꓟ ꓗꓪ ꓐꓰ ꓮꓽ ꓘꓶꓸ ꓢꓲꓽ ꓫꓬ ꓖꓴ ꓪꓴ-ꓢ ꓔꓯꓹ ꓖꓴ ꓗꓪ ꓓꓵꓽ ꓙꓰ ꓐ ꓡꓳ ꓫꓵꓽ ꓥ꓿ ꓞꓯꓼ ꓟ ꓟꓽ ꓒꓲꓼ ꓬꓰ ꓐꓯˍ ꓟ ꓬꓲ ꓔꓶ ꓓꓵꓽ ꓙꓽ ꓠꓬꓲ ꓞꓯꓼ ꓟ ꓠꓬ ꓒꓲꓼ ꓬꓰ ꓓꓴ ꓟꓽ ꓥ꓿ ꓖꓳ ꓡꓱ ꓟꓲ ꓙꓲ ꓛꓲ ꓬꓰ ꓟ ꓬꓲ ꓔꓶ ꓟꓽ ꓫꓱꓸ ꓡꓯꓽ ꓘꓳ꓿ ꓢ-ꓓꓯ ꓖꓶ ꓬꓲ ꓢꓯꓼ ꓟꓬ ꓟꓽ ꓒꓲꓼ ꓬꓰ꓿ ꓬꓲ ꓝꓴꓲ ꓬꓰ ꓗꓷ ꓟ ꓑꓶꓸ ꓓꓴ ꓪꓴ-ꓢ ꓡꓰ ꓬꓲ ꓔꓯ ꓖꓼ ꓩꓴ ꓗꓷꓳ꓿ ꓬꓲ ꓢꓯꓼ ꓟꓬ ꓟꓽ ꓒꓲꓼ ꓬꓰ꓿ ꓢꓯꓸ ꓢꓯꓸ ꓡꓰ ꓮꓸ ꓔꓳꓸ ꓛꓬꓽ ꓟꓵꓽ ꓗꓪ ꓙꓰ ꓠ ꓗꓹ꓿ ꓖꓳ ꓟ ꓖꓶ ꓢꓯꓼ ꓟꓬ ꓥꓳ꓿ ꓡꓯ ꓟꓲ ꓢꓯꓸ ꓢꓯꓸ ꓡꓰ ꓪꓴ-ꓢ ꓔꓯꓹ ꓗꓪ ꓙꓰ ꓟ ꓖꓶ ꓢꓯꓼ ꓟꓬ ꓥꓳ꓿ ꓛꓲ ꓬꓰ ꓟ ꓬꓲ ꓔꓶ ꓙꓰ ꓛꓲ ꓟ ꓬꓲ ꓔꓶ ꓟꓽ ꓫꓱꓸ ꓡꓯꓽ ꓘꓳ ꓐꓯ ꓟ ꓔꓯ ꓧꓪꓸ ꓛꓲ ꓠ ꓗꓹ꓿ ꓬꓰ-ꓢꓴ ꓙꓰ ꓛꓲ ꓟ ꓬꓲ ꓔꓶ ꓬꓰ-ꓢꓴ ꓐꓰ ꓕꓲ ꓪꓺꓼ ꓕꓯ ꓔꓶ ꓗꓷ ꓢꓲ ꓠꓬꓲꓸ ꓠꓬꓲ ꓠꓴ ꓠꓬ ꓥꓪ ꓐꓰ ꓒ-ꓣ-ꓓꓲ ꓗꓪ ꓙꓰ ꓥꓳ ꓐꓯ ꓟ ꓖꓳ ꓕꓲ ꓣꓳ ꓙꓰ ꓛꓲ ꓟ ꓬꓲ ꓔꓶ ꓐꓰ ꓞꓳ ꓘꓴꓽ ꓠꓲꓹ ꓐꓯ ꓕꓲ ꓣꓳ ꓬꓰ-ꓢꓴ ꓔꓯ ꓟꓽ ꓘꓳ ꓣꓴ ꓢꓴ ꓖꓳ ꓕꓲ ꓣꓳ ꓙꓰ ꓛꓲ ꓟ ꓬꓲ ꓔꓶ ꓟꓽ ꓫꓱꓸ ꓡꓯꓽ ꓘꓳ꓿ ꓖꓳ ꓕꓲ ꓣꓳ ꓖꓶ ꓬꓲ ꓢꓯꓼ ꓟꓬ ꓟꓽ ꓒꓲꓼ ꓬꓰ ꓡꓯ ꓟꓲ ꓪꓴ-ꓢ ꓔꓬ ꓗꓪ ꓟ ꓢꓯꓼ ꓟꓬ ꓟꓽ ꓥ꓿ ꓠꓲꓽ ꓢ-ꓓꓯ ꓐꓰ ꓕꓲ ꓞꓲꓼ ꓕꓲ ꓑ ꓔꓬ ꓟ ꓢꓯꓼ ꓟꓬ ꓖꓳ ꓕꓲ ꓟ ꓘꓴ ꓣꓴ ꓟꓶˍ ꓟ ꓬꓲ ꓔꓶ ꓗꓪ ꓙꓰˍ ꓥ꓿ ꓖꓳ ꓡꓱ ꓠꓬꓲ ꓠꓬꓲꓸ ꓠꓬꓲ ꓣꓳ ꓧꓪꓸ ꓛꓲ ꓠ ꓗꓹ ꓥ꓿ ꓬꓰ-ꓢꓴ ꓔꓯ ꓕꓯ ꓔꓶꓸ ꓗꓷ ꓢꓴ ꓞꓳ ꓪꓴꓽ ꓞꓳ ꓔꓲ ꓐꓴˍ ꓟꓲ ꓬꓰ-ꓢꓴ ꓛꓲˍ ꓟ ꓬꓲ ꓔꓶ ꓗꓪ ꓟꓽ ꓛꓲ꓿ ꓟꓸ ꓒ ꓐꓴ ꓥꓳ ꓖꓳ ꓕꓲ ꓧꓳꓽ ꓟ ꓖꓪ ꓟꓽ ꓛꓲ꓿ ꓐ-ꓣ-ꓐ ꓙꓰˍ ꓟ ꓬꓲ ꓔꓶ ꓗꓪ ꓛꓲˍ ꓥꓳ꓿ ꓢ-ꓓꓯ ꓔꓬ ꓟ ꓬꓲ ꓔꓶ ꓗꓪ ꓛꓲˍ ꓥꓳ꓿ ꓮ-ꓢ-ꓜꓯꓼ ꓔꓬ ꓟ ꓬꓲ ꓔꓶ ꓗꓪ ꓝꓴꓲ ꓶꓻ ꓟꓯꓼ ꓢꓲ ꓶꓻ ꓚꓳ ꓔꓬ ꓟ ꓖꓳ ꓕꓲ ꓣꓳ ꓛꓲˍ ꓟ ꓬꓲ ꓔꓶ ꓗꓪ ꓛꓲ ꓬꓰˍ ꓥꓳ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓦꓬꓼ ꓙꓳ ꓠꓬꓲ ꓙꓳˍ ꓕꓯ ꓧꓪꓸ ꓛꓲ ꓠ ꓗꓹ꓿ ꓥꓪ ꓠꓬ ꓪꓴ-ꓢ ꓤ ꓠꓱ ꓥꓳ ꓐꓯ ꓠꓬ ꓪꓴ-ꓢ ꓬꓲ ꓫꓱ ꓙꓳ ꓝꓲ ꓠ ꓗꓹ ꓥ꓿ ꓥꓪ ꓠꓬ ꓪꓴ-ꓢ ꓤ ꓠꓱ ꓥꓳ ꓐꓯˍ ꓟ ꓠꓬ ꓫꓸ ꓕꓱˍ ꓟ ꓗꓪ ꓐꓰ ꓞꓳ ꓙꓳˍ ꓟ ꓗꓪ ꓐꓰ ꓣꓱꓽ ꓬꓰˍ ꓟ ꓗꓪ ꓐꓰ ꓟꓳꓸ ꓖꓶ ꓓꓳ ꓡ ꓠ ꓗꓹ ꓥ ꓐꓯˍ ꓟ ꓣꓳ ꓧꓪꓸ ꓛꓲ ꓠ ꓗꓹ꓿ ꓕꓱ ꓟ ꓠꓬ ꓣꓳ ꓠꓬꓲ ꓟꓳꓻ ꓓꓴ ꓣꓳ ꓖꓶ ꓔꓬ ꓟ ꓥꓳ꓿ ꓖꓳ ꓡꓱ ꓠꓬꓲ ꓮ ꓐ ꓜ ꓠꓬꓲ ꓫꓵ ꓙꓳˍ ꓥ ꓐꓯˍ ꓟ ꓔꓯ ꓧꓪꓸ ꓛꓲ꓿ ꓮ ꓐ ꓜ ꓕꓲ ꓫꓵꓽ ꓟ ꓠꓬ ꓟꓲ ꓠꓯ ꓗꓪ ꓟ ꓮ ꓐ ꓜ ꓥ꓿ ꓝꓴꓲ ꓶꓻ ꓟꓯꓻ ꓔꓬ ꓟ ꓮ ꓐ ꓜ ꓥ꓿ ꓝꓴꓲ ꓶꓻ ꓟꓯꓻ ꓢꓲ ꓞꓳ ꓙꓳ ꓔꓬ ꓟ ꓮ ꓐ ꓜ ꓖꓳ ꓕꓲ ꓐꓴ ꓟ ꓠꓬ ꓟꓴꓽ ꓗꓪ ꓗꓪ ꓟ ꓐꓹ ꓐ ꓦꓲ ꓗꓪ ꓛꓲ ꓪ ꓟꓽ ꓓ꓿ ꓐꓹ ꓐ ꓐꓰ ꓕꓲ ꓪꓺꓼ ꓟꓲ ꓔꓬ ꓪ ꓟꓽ ꓓ꓿ ꓬꓲ ꓙꓳˍ ꓟ ꓬꓲ ꓢꓯꓼ ꓟꓬ ꓖꓳ ꓟ ꓟꓲ ꓢ-ꓓꓯ ꓙꓳˍ ꓟ ꓬꓲ ꓢꓯꓼ ꓟꓬ ꓐꓰ ꓕꓲ ꓪꓺꓼ ꓗꓷ ꓡꓰ ꓢꓲ ꓠꓬꓲ ꓢ-ꓓꓯ ꓐꓰ ꓕꓲ ꓟꓵꓽ ꓗꓪ ꓔꓬ ꓠ ꓗꓷ ꓡꓰˍ ꓥꓳ꓿ ꓠꓬꓲꓸ ꓠꓬꓲ ꓣꓳ ꓬꓰ-ꓢꓴ ꓠꓯꓸꓼ ꓗꓪ ꓔꓬ ꓐ ꓠꓬ ꓬꓰ-ꓢꓴ ꓡꓰ ꓣꓳ ꓔꓯ ꓟꓸ ꓖꓶ ꓔ ꓟ ꓬꓲ ꓚꓱꓹ ꓔꓲ ꓕꓲ ꓚꓱꓹ ꓗꓪ ꓣꓳ ꓫꓱꓽ ꓢꓲ ꓠꓬꓲ ꓢꓯꓼ ꓟꓬ ꓖꓳ ꓕꓲ ꓟ ꓬꓰ-ꓢꓴ ꓡꓰ ꓣꓳ ꓔꓯ ꓖꓶˍ ꓟ ꓢꓯꓼ ꓟꓬ ꓖꓳ ꓕꓲ ꓟ ꓟ ꓘꓳ ꓣꓴ ꓟꓶ ꓡꓰˍ ꓥꓳ꓿ ꓖꓳ ꓟ ꓠꓬ ꓟꓴꓽ ꓗꓪ ꓗꓪ ꓛꓲ ꓢꓴ ꓐꓴ ꓐꓱ ꓶˍ ꓡꓰ ꓥ꓿ ꓐꓹ ꓐ ꓚꓵ ꓟꓴꓽ ꓗꓪ ꓗꓪ ꓟ ꓐꓹ ꓐ ꓕꓲ ꓞꓲꓼ ꓕꓲ ꓑ ꓟ ꓐꓹ ꓐ ꓣꓳ ꓔꓯ ꓚꓰꓼ ꓢꓴ ꓐꓹ ꓐ ꓣꓳ ꓔꓯ ꓢꓯꓼ ꓟꓬ ꓖꓶ ꓢꓴ ꓐꓹ ꓐ ꓣꓳ ꓔꓯ ꓫꓴꓹ ꓢꓴ ꓐꓹ ꓐ ꓣꓳ ꓶꓼ ꓓꓰꓽ ꓘꓶ ꓔꓯ ꓠ ꓠꓹ ꓖꓶ ꓢꓴ ꓐꓹ ꓐ ꓬꓲ ꓐꓬꓱꓼ ꓡꓯꓼ ꓟ ꓡꓰ ꓣꓳ ꓔꓯ ꓛ ꓘꓴꓸ ꓑꓲꓸ ꓖꓶ ꓢꓴ ꓐꓹ ꓐ ꓔꓬ ꓖꓴ ꓗꓪ ꓛꓲˍ ꓟ ꓢꓯꓼ ꓟꓬ ꓠꓬ ꓬꓰ-ꓢꓴ ꓬꓲ ꓛꓲ ꓓꓴ ꓗꓪ ꓫꓱꓽˍ ꓟ ꓕꓱ ꓕꓲ ꓟ ꓟ ꓥ꓿ ꓖꓳ ꓡꓱ ꓠꓬꓲ ꓠꓬꓲꓸ ꓠꓬꓲ ꓣꓳ ꓧꓪꓸ ꓛꓲ ꓮ ꓟꓶ ꓠꓬ ꓧꓪꓸ ꓛꓲ ꓙꓲ ꓙꓳˍ ꓥꓳ꓿ ꓖꓳ ꓡꓱ ꓟꓲ ꓫꓬꓹ ꓖꓶ ꓠꓬꓲ ꓦꓬꓼ ꓠꓬꓲ ꓖꓳ ꓡꓱ ꓔꓯꓽ ꓢꓲ ꓠꓬ ꓥꓪ ꓢꓯꓼ ꓟꓬ ꓟ ꓠꓽ ꓟꓽ ꓒꓲꓼ ꓬꓰ ꓐꓴ ꓫꓵꓽ꓿ ꓖꓳ ꓡꓱ ꓥ ꓥ ꓥꓳ ꓡꓳꓸ ꓔ ꓕꓲ ꓔꓶꓸ ꓟ ꓗꓪ ꓟꓽ ꓥ ꓐꓴ ꓡꓯ ꓕꓱ ꓡꓱ ꓐꓯ ꓠ ꓗꓷ ꓕꓯ ꓠꓬ ꓖꓼ ꓟꓽ ꓟꓶꓽꓳ꓿ ꓡꓽ ꓖꓶ ꓡꓽ ꓡ ꓟꓽ ꓠ꓿ ꓞꓳ ꓐꓳ ꓒ ꓖꓳ ꓕꓲ ꓣꓳ ꓟ ꓠꓬ ꓬꓲ ꓛꓲ ꓖꓴ ꓟ ꓗꓪ ꓛꓲ ꓕꓯ ꓠꓬ ꓬꓲ ꓕꓲ ꓠꓲꓹ ꓢꓲ ꓔꓯ ꓡꓰ ꓖꓪ ꓡ ꓝꓲ ꓠꓲꓹ ꓟꓽ ꓫꓵ꓿ ꓬꓲ ꓚꓲ ꓛꓬ ꓡꓰ ꓖꓪ ꓔꓯꓹ ꓠꓲꓹ ꓟꓽ ꓫꓵ꓿ ꓖꓳ ꓡꓱ ꓟꓲ ꓡꓽ ꓡ ꓟꓽ ꓠꓳ꓿ ꓠꓬꓲꓸ ꓠꓬꓲ ꓣꓳ ꓠꓬ ꓢꓯꓸ ꓔꓬ ꓢꓲꓽ ꓟ ꓑꓶꓸ ꓓꓴ ꓓꓵꓽ ꓙꓽ ꓧꓪꓸ ꓛꓲ ꓚꓱꓹˍ ꓟꓲ ꓙꓳˍ꓿ ꓐ-ꓣ-ꓐ ꓡꓰ ꓞꓳ ꓙꓳ ꓔꓬ ꓟꓲ꓾ ꓗꓷ ꓬꓯꓼ ꓡꓰ ꓐꓰ ꓞꓳ ꓙꓳ ꓔꓬ ꓟꓲ꓾ ꓬꓲ-ꓫꓲ-ꓟ-ꓡꓲ ꓡꓰ ꓐꓰ ꓬꓹ-ꓢꓴ ꓡꓰ ꓐꓰ ꓞꓳ ꓙꓳ ꓔꓬ ꓥ ꓐꓯ ꓥ ꓟꓲ ꓬꓲ ꓚꓱꓹ ꓕꓲ ꓟ ꓡꓶꓸ ꓠꓸ ꓢꓲꓽ ꓥ꓿ ꓢꓯꓼ ꓟꓬ ꓢꓲ ꓒꓽ ꓔꓬ ꓗꓪ ꓣꓳ ꓙꓰ ꓠꓹ ꓟ ꓬꓲ ꓚꓱꓹ ꓫꓬꓹ ꓠꓸ ꓢꓲꓽ ꓥ꓿ ꓬꓰ-ꓢꓴ ꓔꓯ ꓠꓴ ꓕꓶꓻ ꓕꓶˍ ꓡꓰ ꓬꓴ-ꓔ ꓬꓲ ꓐꓯ ꓘꓶꓽ ꓔꓯ ꓠ ꓡꓳꓹ ꓒꓵꓽ ꓛꓳ꓿ ꓖꓳ ꓡꓱ ꓬꓰ ꓐꓷˍ ꓠꓬ ꓬꓲ ꓡꓰ ꓖꓶ ꓡ ꓟ ꓢꓯꓼ ꓟꓬ ꓖꓳ ꓕꓲ ꓟ ꓣꓳ ꓘꓴꓻ ꓣꓴ ꓟꓶˍ ꓥꓳ꓿ ꓖꓳ ꓡꓱ ꓥ ꓟꓲ ꓥꓪ ꓠꓬ ꓪꓴ-ꓢ ꓤ ꓠꓱ ꓥꓳ꓿ ꓮ ꓟꓶ ꓠꓬ ꓬꓰ-ꓢꓴ ꓡꓰ ꓥꓪ ꓝꓴꓲ ꓮꓽ ꓙꓵ ꓟꓯꓻ ꓦ ꓙ ꓖꓶꓳ꓿ ꓥꓪ ꓝꓴꓲ ꓮꓽ ꓙꓵ ꓫꓬꓻ ꓡꓰꓳ꓿ ꓓꓵꓽ ꓙꓽ ꓡꓰ ꓡ ꓟꓽ ꓛꓵꓳ꓾ ꓠꓲꓹ ꓟ ꓡꓶꓸ ꓟꓽ ꓛꓵꓳ꓾ ꓮꓸ ꓫꓵ ꓬꓰˍ ꓟꓲ ꓟꓽ ꓛꓵꓳ꓾ ꓒꓲꓼ ꓬꓰ ꓟꓽ ꓓꓻꓳ ꓐꓯ ꓐꓷˍ ꓠꓬ ꓟꓽ ꓒꓲꓼ ꓬꓰ ꓟ ꓖꓳ ꓕꓲ ꓟ ꓟ ꓠꓬ ꓬꓰ-ꓢꓴ ꓔꓬ ꓖꓪ ꓕꓲ ꓟ ꓟ ꓟꓽ ꓥ꓿ ꓟꓽ ꓒꓲꓼ ꓬꓰ ꓬꓲ ꓔꓱꓹ ꓔꓱꓹ ꓙ ꓖꓴ ꓓꓽ ꓟ ꓗꓪ ꓫꓱꓽ ꓬꓰ ꓢꓲ ꓠꓬꓲ ꓙ ꓖꓴ ꓓꓽ ꓟ ꓗꓪ ꓫꓱꓽ ꓢꓴ ꓬꓲ ꓜꓴ ꓖꓴ ꓟ ꓡꓰ ꓗꓪ ꓛꓲˍ ꓠꓬ ꓠꓴˍ ꓟꓲ ꓖꓳ ꓗꓪ ꓛꓲ ꓬꓰˍ ꓥꓳ꓿ ꓖꓳ ꓗꓪ ꓛꓲ ꓕꓯꓽ ꓢꓲ ꓠꓬ ꓠꓲꓹ ꓟ ꓡꓶꓸ ꓪꓳ ꓐꓯˍ ꓟꓲ ꓖꓼ ꓟꓽ ꓟꓶꓽꓳ꓿ ꓓꓵꓽ ꓙꓽ ꓒꓳꓹ ꓡꓰ ꓡ ꓥꓳ ꓐꓯˍ ꓟꓲ ꓖꓼ ꓟꓽ ꓟꓶꓽꓳ꓿ ꓖꓳ ꓡꓱ ꓠꓬꓲ ꓬꓲꓼ ꓠꓬꓲ ꓐꓴ ꓠꓬꓲꓸ ꓠꓬꓲ ꓐ-ꓣ-ꓐ ꓡꓰ ꓐꓰ ꓝꓴꓲ ꓶꓻ ꓟꓯꓻ ꓢꓲ ꓠꓬꓲ ꓪꓴ-ꓢ ꓤ ꓠꓱ ꓣꓱꓽ ꓠꓲꓹ ꓫꓵˍ ꓡ꓿ ꓬꓰ-ꓢꓴ ꓡꓰ ꓐꓰ ꓐꓹ ꓐ ꓠꓲꓹ ꓡꓶꓽ ꓛꓳ ꓢꓲ ꓠꓬꓲ ꓣꓳ ꓝꓴꓲ ꓟꓯꓻ ꓙ ꓢꓴ ꓣꓳ ꓢꓲ ꓒꓽ ꓢꓯꓼ ꓟꓬ ꓢꓲ ꓒꓽ ꓖꓳ ꓕꓲ ꓣꓳ ꓡꓰ ꓟꓸ ꓗꓷ ꓔ ꓟ ꓬꓲ ꓚꓱꓹ ꓕꓱ ꓟ ꓗꓪ ꓣꓳ ꓫꓱꓽ ꓐꓯˍ ꓡ꓿ ꓣꓳ ꓧꓪꓸ ꓛꓲ ꓡꓯ꓿ ꓮ ꓡꓲ ꓐꓯ ꓠꓬ ꓢ-ꓓꓯ ꓕꓱ ꓟ ꓖꓶ ꓬꓲ ꓪꓴꓸ ꓕꓯ ꓪꓴ-ꓢ ꓤ ꓥ꓿ ꓖꓳ ꓡꓱ ꓟꓲ ꓝꓴꓲ ꓬꓰ ꓗꓷ ꓟ ꓑꓶꓸ ꓓꓴ ꓔꓯ ꓖꓼ ꓦ ꓗꓷ ꓕꓯ ꓝꓮꓲ ꓕꓲ ꓧꓪꓸ ꓪꓴ-ꓢ ꓤ ꓬꓰ ꓟꓽ ꓠꓺꓳ꓿ ꓮꓸ ꓓꓯ ꓖꓶ ꓪꓴ-ꓢ ꓤ ꓥꓳ꓾ ꓝꓴꓲ ꓟꓲ ꓟꓽ ꓙꓳ꓿ ꓪꓴ-ꓢ ꓐꓰ ꓕꓲ ꓪꓺꓼ ꓔꓬ ꓢꓴ ꓥꓳ꓿ ꓖꓳ ꓡꓱ ꓟꓲ ꓝꓴꓲ ꓠꓯꓸꓼ ꓗꓪ ꓓꓵꓽ ꓡꓰ ꓕꓯ ꓬꓲ ꓔꓯ ꓪꓴ-ꓢ ꓡꓰ ꓖꓼ ꓦ ꓗꓷꓳ꓿ ꓪꓴ-ꓢ ꓔꓯ ꓖꓴ ꓗꓪ ꓝꓮꓲ ꓕꓲ ꓧꓪꓹ ꓓꓵꓽ ꓙꓰ ꓟꓽ ꓓ꓿ ꓖꓳ ꓟ ꓐꓰ ꓕꓲ ꓡꓰ ꓥꓳ꓿ ꓝꓮꓲ ꓠꓬ ꓬꓴ-ꓓ ꓔꓯ ꓟꓲ ꓡꓳꓸ ꓠꓬꓲ ꓬꓴ-ꓓ ꓕꓲ ꓪꓽ ꓔꓯ ꓬꓰ-ꓢꓴ ꓡꓰ ꓐꓯ ꓕꓯ ꓠꓬ ꓟꓽ ꓦꓵ ꓡ ꓟꓬ ꓘꓶꓸ ꓙꓲꓳ꓿ ꓟꓶꓽ ꓬꓰ ꓢꓴ ꓤ ꓥ ꓕꓱ ꓡꓱ ꓐꓯ ꓫꓵ꓿ ꓮꓸ ꓫꓵ ꓑꓶꓸ ꓓꓴ ꓟꓶꓽ ꓬꓰ ꓥ꓿ ꓬꓰ-ꓢꓴ ꓐꓰ ꓕꓲ ꓪꓺꓼ ꓢ ꓘꓳꓼ ꓟꓽ ꓞꓲ ꓔꓬ ꓗꓷ ꓫꓵ꓿ ꓬꓰ-ꓢꓴ ꓡꓰ ꓟꓸ ꓔ ꓟ ꓔꓯ ꓠ ꓠꓹ ꓗꓷ ꓫꓵ꓿ ꓬꓰ-ꓢꓴ ꓐꓰ ꓕꓲ ꓪꓺꓼ ꓜꓽ ꓓꓳ ꓗꓷ ꓫꓵ꓿ ꓬꓰ-ꓢꓴ ꓟꓸ ꓟꓲ ꓔꓯ ꓠ ꓠꓹ ꓟ ꓡꓰ ꓟꓽ ꓞꓲ ꓬꓰ-ꓢꓴ ꓡꓰ ꓓꓵꓽ ꓙꓽ ꓟꓶ ꓓꓴ ꓬꓰ ꓟ ꓮꓽ ꓙꓵˍ ꓟꓲ ꓬꓲ ꓟꓳꓻ ꓗꓷ ꓫꓵ꓿ ꓖꓳ ꓡꓱ ꓟꓲ ꓬꓰ-ꓢꓴ ꓡꓰ ꓬꓲ ꓔꓯ ꓠꓬꓲ ꓟꓶꓽ ꓬꓰ ꓟ ꓜꓽ ꓕꓱ ꓡꓱ ꓐꓯˍ ꓫꓵ꓿ ꓮꓸ ꓫꓵ ꓑꓶꓸ ꓓꓴ ꓥ ꓬꓰ-ꓢꓴ ꓔꓯ ꓬꓲ ꓡꓰ ꓪꓴꓽ ꓜꓽ ꓗꓷꓳ꓿ ꓪꓴꓽ ꓜꓽ ꓗꓷ ꓗꓸ ꓠꓯꓸ ꓬꓲ ꓓꓵꓽ ꓙꓽ ꓟꓽ ꓒꓳꓹ ꓡꓰ ꓡ꓿ ꓠꓲꓹ ꓟ ꓟꓽ ꓡꓶꓸ꓾ ꓬꓲ ꓫꓱꓹ ꓟꓽ ꓡꓶꓸ꓿ ꓖꓳ ꓟ ꓑꓶꓸ ꓓꓴ ꓬꓲ ꓠꓬ ꓖꓼ ꓖꓶˍ ꓟ ꓟꓽ ꓟꓶ꓿ ꓠꓬꓲꓸ ꓠꓬꓲ ꓢꓯꓼ ꓟꓬ ꓒꓲꓼ ꓬꓰ ꓟꓽ ꓓꓻ ꓐꓯˍ ꓟ ꓠꓬ ꓬꓴ-ꓓ ꓕꓱ ꓟ ꓟꓲ ꓪꓴ-ꓢ ꓗꓴꓷꓼ ꓗꓪ ꓖꓰ ꓠ ꓗꓹ ꓫꓵ꓿ ꓖꓳ ꓟꓲ ꓬꓰ-ꓢꓴ ꓡꓰ ꓐꓯ ꓠꓬꓲ ꓟꓶꓽ ꓬꓰ ꓣꓳ ꓟꓽ ꓦꓵ ꓡ ꓡꓰ ꓘꓶꓸ ꓙꓲꓽ ꓥ ꓕꓱ ꓡꓱ ꓐꓯ ꓫꓵ꓿ ꓠꓬꓲꓸ ꓠꓬꓲ ꓣꓳ ꓐꓴ ꓥ ꓟꓲ ꓬꓰ-ꓢꓴ ꓠꓯꓸꓼ ꓗꓪ ꓬꓲ ꓫꓵꓼ ꓫꓬꓹ ꓦꓵ ꓟꓶ ꓢꓴ ꓣꓳ ꓠꓬ ꓝꓴꓲ ꓠꓯꓸꓼ ꓗꓪ ꓫꓱꓽ ꓠꓹ ꓟ ꓝꓴꓲ ꓬꓰ ꓠꓹ ꓟ ꓣꓳ ꓔꓯ ꓫꓬꓹ ꓦꓵ ꓔ ꓫꓵꓽ ꓟꓽ ꓥ꓿ ꓢ-ꓓꓯ ꓔꓯ ꓔꓯ ꓢꓳ ꓠꓹ ꓟ꓾ ꓐ-ꓣ-ꓐ ꓔꓯ ꓔꓯ ꓢꓳ ꓠꓹ ꓟ꓾ ꓮꓽ ꓠꓱ ꓕꓯ ꓟ ꓬꓰ-ꓢꓴ ꓔꓯ ꓕꓯꓼ ꓔꓶꓸ ꓗꓷ ꓠꓹ ꓟ ꓙꓵꓽ ꓪ ꓓꓰꓽ ꓢꓴ ꓞꓳ ꓪꓴꓽ ꓞꓳ ꓔꓲ ꓐꓴ ꓡꓰ ꓐꓰ ꓞꓳ ꓙꓳ ꓠꓹ ꓟ ꓣꓳ ꓔꓯ ꓫꓴꓹ ꓔ ꓟ ꓟꓽ ꓥ꓿ ꓬꓰ-ꓢꓴ ꓡꓰ ꓣꓳ ꓔꓯ ꓟꓸ ꓖꓶ ꓔ ꓟ ꓢꓯꓼ ꓟꓬ ꓚꓱꓹ ꓖꓳ ꓕꓲ ꓚꓱꓹ ꓗꓪ ꓠꓬꓲ ꓟꓶ ꓓꓴ ꓚꓱꓹ ꓗꓪ ꓫꓱꓽ ꓢꓲ ꓠꓬꓲ ꓝꓴꓲ ꓕꓱ ꓟ ꓔꓯ ꓜꓽ ꓟꓴ ꓠꓹ ꓟ ꓣꓳ ꓔꓯ ꓟꓸ ꓖꓶ ꓔ ꓥ꓿ ꓖꓳ ꓡꓱ ꓠꓬꓲ ꓬꓲꓼ ꓠꓬꓲ ꓐꓴ ꓠꓬꓲꓸ ꓠꓬꓲ ꓠꓬ ꓦꓬꓼ ꓙꓳ ꓠꓬꓲ ꓙꓳ ꓫꓵꓽ ꓥ꓿ ꓠꓲꓹ ꓟ ꓡꓶꓸ ꓠꓹ ꓟ ꓬꓲ ꓙꓲ ꓖꓶ ꓙꓳˍ ꓥ꓿ ꓓꓵꓽ ꓙ ꓧꓪꓸ ꓛꓲ ꓡ ꓠꓹ ꓟ ꓬꓲ ꓙꓲ ꓖꓶ ꓙꓳˍ ꓥ꓿ ꓬꓰ-ꓢꓴ ꓚꓱꓹ ꓗꓪ ꓫꓱꓽ ꓠꓹ ꓟ ꓬꓲ ꓙꓲˍ ꓟꓲ ꓙꓳˍ ꓢꓰꓽ ꓥ꓿ ꓖꓳ ꓡꓱ ꓠꓬꓲ ꓬꓰ-ꓢꓴ ꓡꓰ ꓣꓳ ꓔꓯ ꓖꓶˍ ꓟ ꓕꓲ ꓞꓲꓼ ꓕꓲ ꓑ ꓟ ꓢꓯꓼ ꓟꓬ꓾ ꓟꓴꓽ ꓗꓪ ꓕꓯꓽ ꓢꓲ ꓗꓪ ꓔꓬ ꓟ ꓢꓯꓼ ꓟꓬ꓾ ꓪꓴ-ꓢ ꓐꓰ ꓕꓲ ꓪꓺꓼ ꓔꓬ ꓟ ꓢꓯꓼ ꓟꓬ ꓕꓱ ꓕꓲ ꓟ ꓠꓬ ꓬꓲ ꓔꓬ ꓖꓴ ꓗꓪ ꓛꓲ ꓕꓯꓽ ꓢꓲ ꓣꓳ ꓠꓬ ꓘꓴꓻ ꓣꓴ ꓟꓶˍ ꓫꓵꓽ ꓥ꓿ ꓠꓬꓲꓸ ꓠꓬꓲ ꓣꓳ ꓠꓬ ꓙ ꓟꓳ ꓘꓶꓽ ꓠꓯꓸꓼ ꓗꓪ ꓢꓯꓸ ꓔꓬ ꓢꓲ ꓠꓬꓲ ꓙꓲ-ꓢꓴ ꓐꓰ ꓕꓲ ꓪꓺꓼ ꓫꓱꓽ ꓠ ꓗꓹ ꓫꓵꓽ ꓥ꓿ ꓬꓲ ꓔꓯ ꓟꓬ ꓔꓱꓹ ꓡꓳꓸ ꓔ ꓢꓲ ꓠꓬꓲ ꓬꓲ ꓐꓯ ꓘꓶꓽ ꓡꓰ ꓬꓲ ꓢꓲꓽ ꓫꓬ ꓕꓳ ꓶ ꓠꓯꓸꓼ ꓗꓪ ꓟꓸ ꓖꓶ ꓔ ꓟ ꓢꓯꓼ ꓟꓬ ꓟꓶ ꓢꓴ ꓐꓴ ꓞꓳ ꓙꓳ ꓚꓱꓹ ꓕꓲ ꓟ ꓠꓯꓸꓼ ꓗꓪ ꓞꓳ ꓙꓳ ꓢꓲ ꓠꓬꓲ ꓢꓯꓸ ꓔꓬ ꓠ ꓗꓹ ꓫꓵꓽ ꓥ꓿ ꓙꓲ ꓠꓲꓹ ꓚꓱꓹ ꓗꓪ ꓫꓱꓽ ꓡꓳꓹ ꓬꓲ ꓝꓲ ꓠ ꓗꓹ ꓫꓵꓽ ꓥ꓿ ꓣꓳ ꓚꓲ ꓛꓬ ꓠꓲꓹ ꓡꓶꓽ ꓗꓪ ꓐꓰ ꓛꓳ ꓫꓱꓽ ꓢꓲ ꓠꓬꓲ ꓢꓯꓸ ꓔꓬ ꓐꓷˍ ꓠꓬꓲ ꓟꓲ ꓠꓯ ꓗꓪ ꓔꓬ ꓟ ꓦꓬꓼ ꓠꓬꓲ ꓖꓴ ꓡꓰ ꓕꓯ COVID-19 ꓕꓱ ꓟ ꓠꓷꓼ ꓡꓰ ꓢꓲ ꓠꓬꓲ ꓫꓵꓻ ꓠꓲꓹ ꓟꓽ ꓫꓵˍ ꓟꓲ ꓫꓵꓻ ꓠ ꓗꓷ ꓡꓰ ꓐꓷˍ ꓠꓬꓲ ꓣꓳ ꓥꓳ ꓡꓳꓸ ꓔ ꓟ ꓕꓲ ꓔꓶꓸ ꓗꓪ ꓟꓽ ꓛꓲ ꓕꓯ ꓡꓽ ꓡ ꓟꓽ ꓠꓳ꓿ ꓙꓽ ꓖꓴˍ ꓟꓲ ꓖꓽ ꓟꓽ ꓟꓶ꓿ ꓖꓳ ꓡꓱ ꓠꓬꓲ ꓠꓬꓲꓸ ꓠꓬꓲ ꓦꓬꓼ ꓙꓳ ꓠꓬꓲ ꓙꓳˍ ꓕꓯ ꓡꓰ ꓣꓳ ꓧꓪꓸ ꓛꓲ ꓢꓲ ꓠꓬꓲ ꓢꓯꓼ ꓟꓬ ꓢꓲ ꓒꓽ ꓐꓰ ꓕꓲ ꓪꓺꓼ ꓫꓱꓽ ꓠꓽ ꓟ ꓬꓰ-ꓢꓴ ꓙꓲ-ꓢꓴ ꓡꓰ ꓣꓳ ꓔꓯ ꓗꓸ ꓘꓶꓽ ꓒꓴ ꓔ ꓖꓶˍ ꓟ ꓖꓳ ꓕꓲ ꓚꓱꓹ꓾ ꓙ ꓖꓴ ꓒꓴ ꓔ ꓖꓶˍ ꓟ ꓖꓳ ꓕꓲ ꓚꓱꓹ꓾ ꓬꓲ ꓡꓰ ꓙ ꓟꓳ ꓔ ꓟ ꓢꓯꓼ ꓟꓬ ꓖꓳ ꓕꓲ ꓟ꓾ ꓬꓲ ꓡꓰ ꓙ ꓟꓳ ꓔ ꓟ ꓔꓬ ꓖꓴ ꓖꓳ ꓕꓲ ꓔꓶꓸ ꓗꓪ ꓛꓲ ꓠꓹ ꓟ ꓐꓱ ꓶ ꓠꓬꓲꓸ ꓠꓬꓲ ꓣꓳ ꓠꓬ ꓧꓪꓸ ꓛꓲ ꓡꓯ꓿ ꓬꓰ-ꓢꓴ ꓐꓰ ꓕꓲ ꓪꓺꓼ ꓕꓯꓼ ꓔꓶꓸ ꓗꓷ ꓢꓴ꓾ ꓝꓴꓲ ꓡꓶꓸ ꓗꓷ ꓢꓴ꓾ ꓝꓴꓲ ꓬꓲꓸ ꓗꓷ ꓢꓴ꓾ ꓬꓰ-ꓢꓴ ꓔꓯ ꓘꓳ ꓣꓴ ꓗꓷ ꓢꓴ ꓖꓳ ꓕꓲ ꓪꓽ ꓠꓬ ꓬꓰ-ꓢꓴ ꓐꓰ ꓕꓲ ꓪꓺꓼ ꓬꓲ ꓔꓬ ꓟ ꓔꓶꓸ ꓗꓪ ꓛꓲ ꓬꓰˍ ꓟ ꓡꓰ ꓐꓰ ꓣꓳ ꓥ ꓟꓲ ꓬꓰ-ꓢꓴ ꓡꓰ ꓖꓶˍ ꓟ ꓢꓯꓼ ꓟꓬ ꓚꓱꓹ ꓖꓳ ꓟ ꓗꓪ ꓫꓱꓽ ꓢꓲ ꓠꓬꓲ ꓬꓰ-ꓢꓴ ꓔꓬ ꓗꓪ ꓕꓲ ꓞꓲꓼ ꓕꓲ ꓑ ꓟ ꓢꓯꓼ ꓟꓬ ꓟꓶ ꓡꓰ ꓕꓯ ꓬꓲ ꓐꓰ ꓕꓲ ꓪꓺꓼ ꓕꓲ ꓞꓲꓼ ꓕꓲ ꓑ ꓔꓬ ꓠ ꓗꓹ ꓟ ꓥꓳ꓿ ꓠꓬꓲꓸ ꓠꓬꓲ ꓡꓰ ꓟꓶ ꓡꓰꓳ꓿ ꓣꓳ ꓕꓱ ꓡꓱ ꓐꓯ ꓔꓯ ꓢꓴ ꓮꓽ ꓟꓬꓹ ꓙꓳ ꓥ꓿ ꓟꓶ ꓡꓰ ꓐꓯ ꓠꓬ ꓥꓪ ꓔꓯ ꓠꓬ ꓢꓰꓼ ꓟꓽ ꓠ ꓫꓱ ꓥꓳ꓿ COVID-19 ꓕꓯ ꓟ ꓥꓪ ꓔꓯ ꓡꓰ ꓟꓲ ꓗꓷ ꓡꓰ ꓝꓲ ꓟꓽ ꓐ ꓡ꓿ ꓟꓲ ꓠꓯ ꓗꓪ ꓟ ꓠꓻ ꓫꓵꓽ ꓠꓻ ꓙꓲˍ ꓟꓲ ꓥꓪ ꓔꓯ ꓡꓰ ꓗꓷ ꓡꓰ ꓝꓲ ꓟꓽ ꓐ ꓡ꓿ ꓟꓽ ꓒꓲꓼ ꓬꓰ ꓟ ꓢꓯꓼ ꓟꓬ꓾ ꓬꓰ-ꓢꓴ ꓡꓰ ꓖꓶˍ ꓟ ꓢꓯꓼ ꓟꓬ꓾ ꓕꓲ ꓞꓲꓼ ꓕꓲ ꓑ ꓟ ꓢꓯꓼ ꓟꓬ ꓟꓶ ꓡꓰ ꓐꓷˍ ꓠꓬ ꓫꓵꓻ ꓟꓽ ꓛꓵ ꓫꓵꓽ ꓥꓳ꓿ ꓡꓯꓼ ꓟꓲ ꓠꓬꓲꓸ ꓠꓬꓲ ꓣꓳ ꓠꓬ ꓟꓶ ꓡꓰ ꓠꓹ ꓟ ꓙ ꓟꓳ ꓘꓶꓽ ꓕꓱ ꓟ ꓗꓪ ꓔꓬ ꓥ꓿ ꓒꓳ-ꓡꓳ ꓡꓰ ꓐꓯ ꓕꓯ ꓥꓪ ꓠꓬ ꓙꓲ ꓫꓬ ꓟ ꓪꓴꓸ ꓛꓴꓽ ꓟꓶ ꓠꓹ ꓟ ꓔꓶꓹ ꓔꓬ ꓥ꓿ ꓔꓶꓹ ꓖꓴ ꓗꓪ ꓟꓽ ꓛꓵ ꓢꓰꓽ꓾ ꓡꓯꓼ ꓫꓴ ꓣꓴ ꓖꓴ ꓗꓪ ꓟꓽ ꓛꓵ ꓢꓰꓽ ꓕꓱ ꓡꓱ ꓐꓯ ꓔ ꓥ꓿ ꓖꓳ ꓡꓱ ꓠꓬꓲ ꓡꓯꓼ ꓫꓴ ꓣꓴ ꓖꓴ ꓠꓬ ꓟꓲꓽ ꓕꓯꓽ ꓢꓲ ꓗꓪ ꓓꓻ ꓥ꓿ ꓧꓪꓸ ꓡꓰ ꓖꓴ ꓥ ꓟꓲ ꓟꓲꓽ ꓕꓯꓽ ꓢꓲ ꓗꓪ ꓓꓻ ꓥ꓿ ꓢꓲ ꓒꓽ ꓥ ꓟꓲ ꓣꓳ ꓔꓯ ꓖꓳ ꓗꓪ ꓦꓴ ꓠꓬꓹ ꓔꓬ ꓥ꓿ ꓖꓳ ꓡꓱ ꓠꓬꓲ ꓢꓯꓼ ꓟꓬ ꓢꓲ ꓒꓽ ꓔꓯ ꓗꓪ ꓛꓲ ꓬꓰ ꓠꓹ ꓟ ꓠꓬ ꓠꓬꓲꓸ ꓠꓬꓲ ꓣꓳ ꓢꓲꓽ ꓫꓬ ꓕꓳ ꓶ ꓗꓪ ꓟꓸ ꓖꓶ ꓔ ꓟ ꓐꓯ ꓘꓶ ꓮꓽ ꓙꓵ ꓔꓯ ꓣꓳ ꓠ ꓡꓳꓸ ꓒꓵꓽ ꓛꓳ ꓠ ꓗꓹ ꓥ꓿ ꓕꓲ ꓗꓸ ꓕꓲ ꓝꓲꓸ ꓡꓰ ꓣꓳ꓾ ꓕꓲ ꓗꓸ ꓕꓲ ꓝꓲꓸ ꓡꓰ ꓣꓳ ꓢꓲ ꓒꓲꓼ ꓬꓰ ꓟꓽ ꓓ ꓟ ꓡꓰ ꓣꓳ ꓢꓲ ꓠꓬꓲ ꓝꓴꓲ ꓬꓰ ꓟꓬꓹ ꓫꓵ ꓟꓽ ꓛꓵꓳ꓿ ꓕꓱ ꓡꓱ ꓓꓵꓽ ꓙꓽ ꓢꓲ ꓫꓱꓽ ꓔꓬ ꓐꓷˍ ꓠꓬ ꓪꓴ-ꓢ ꓐꓯ ꓘꓶ ꓕꓲ ꓐꓱ ꓔꓯ ꓠꓴ ꓡꓳ ꓗꓷ ꓟ ꓥꓳ꓿ ꓪꓴ-ꓢ ꓐꓯ ꓘꓶ ꓕꓲ ꓐꓱ ꓔꓯ ꓠꓴ ꓟꓽ ꓙꓲ ꓟ ꓥꓳ꓾ ꓟꓽ ꓘꓳ ꓣꓴ ꓟ ꓥꓳ꓿ ꓖꓳ ꓡꓱ ꓠꓬꓲ ꓖꓳ ꓟ ꓔꓯ ꓧꓪꓸ ꓛꓲ ꓡꓯ꓿ ꓣꓳ ꓮ ꓡꓲ ꓕꓲ ꓣꓳ ꓥ ꓟꓲ ꓪꓴ-ꓢ ꓤ ꓠꓱ ꓥꓳ ꓐꓯ ꓠꓬ ꓐ-ꓣ-ꓐ ꓡꓰ ꓐꓰ ꓕꓽ ꓗꓷ ꓡꓰ ꓝꓲ꓾ ꓗꓷ ꓬꓯꓼ ꓡꓰ ꓐꓰ ꓕꓽ ꓗꓷ ꓡꓰ ꓝꓲ꓾ ꓬꓲ-ꓫꓲ-ꓟ-ꓡꓲ ꓡꓰ ꓐꓰ ꓕꓽ ꓗꓷ ꓡꓰ ꓝꓲ꓾ ꓬꓰ-ꓢꓴ ꓡꓰ ꓐꓰ ꓕꓽ ꓗꓷ ꓡꓰ ꓝꓲ꓿ ꓣꓳ ꓠꓬ ꓬꓰ-ꓢꓴ ꓡꓰ ꓣꓳ ꓔꓯ ꓖꓶˍ ꓟ ꓢꓯꓼ ꓟꓬ ꓖꓳ ꓟ ꓔꓯ ꓟꓶ ꓠꓹ ꓟ ꓐꓱ ꓶ ꓠꓬ ꓬꓰ-ꓢꓴ ꓡꓰ ꓣꓳ ꓔꓯ ꓝꓴꓲ ꓞꓲꓼ ꓫꓬ ꓡꓰ ꓟ ꓚꓱꓹ ꓕꓱ ꓟ ꓗꓪ ꓣꓳ ꓫꓱꓽ ꓢꓲ ꓠꓬꓲ ꓫꓵꓽ ꓙꓳ ꓧꓪꓽ ꓙꓳ ꓟ ꓡ ꓞꓳ ꓠꓬ ꓛꓬ ꓖꓴ ꓥꓳꓽ ꓖꓳ ꓗꓪ ꓓꓵꓽ ꓡꓰ ꓥ ꓟꓲ ꓠꓲꓹ ꓟ ꓡꓶꓸ ꓢꓲ ꓓꓵꓽ ꓙꓽ ꓒꓳꓹ ꓬꓲꓼ ꓡ ꓢꓲ ꓢꓯꓼ ꓟꓬ ꓢꓲ ꓒꓽ ꓬꓲ ꓐꓯ ꓘꓶꓽ ꓔꓯ ꓠ ꓡꓳꓸ ꓒꓵꓽ ꓚꓱꓹ ꓢꓲ ꓠꓬꓲ ꓞꓳ ꓙꓳ ꓢꓯꓸ ꓔꓬ ꓡꓯ꓿ ꓬꓰ-ꓢꓴ ꓔꓯ ꓟꓳꓻˍ ꓟ ꓖꓳ ꓕꓲ ꓠꓬꓲ ꓗꓪ ꓛꓲ ꓖꓳ ꓕꓲ ꓚꓱꓹ ꓗꓪ ꓫꓱꓽ ꓡꓯ ꓐꓰ ꓕꓱ ꓡꓱ ꓢꓯꓼ ꓖꓶ ꓠꓲꓹ ꓫꓵˍ ꓥꓳ꓿ ꓔꓯ ꓗꓪ ꓛꓲ ꓡꓰ ꓥꓳ꓿ ꓪꓽ ꓘꓴ ꓡꓯ ꓥ꓿ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓠꓴ ꓔꓯ ꓫꓸ ꓟꓳ꓿ ꓠꓴ ꓡꓰ ꓥꓪ ꓠꓴꓽ ꓔꓯ ꓢꓲ ꓒꓽ ꓬꓰ-ꓢꓴ ꓙꓲ-ꓢꓴ ꓖꓶ ꓢꓲ ꓠꓬꓲ ꓟꓴꓽ ꓗꓪ ꓗꓪ ꓟ ꓐꓹ ꓐ ꓤ ꓠꓱ ꓚꓲ ꓣꓱꓽ ꓢꓲ ꓠꓬꓲ ꓢꓯꓼ ꓟꓬ ꓚꓱꓹ ꓔꓲ ꓕꓲ ꓚꓱꓹ ꓗꓪ ꓐꓹ ꓐ ꓠꓴ ꓔꓬ ꓖꓴ ꓗꓪ ꓛꓲ ꓗꓪ ꓛꓲˍ ꓟꓲ ꓥꓪ ꓠꓴꓽ ꓔꓯ ꓫꓱꓽ ꓠꓽ ꓟ ꓠꓴ ꓢꓲꓽ ꓫꓬ ꓕꓳ ꓗꓪ ꓥꓪ ꓠꓴꓽ ꓔꓯ ꓟꓸ ꓖꓶ ꓔ ꓠꓬꓲ ꓥꓪ ꓠꓴꓽ ꓧꓪꓸ ꓛꓲ ꓢꓲ ꓞꓳ ꓙꓳ ꓐ ꓡ ꓝꓲ꓿ ꓥꓪ ꓠꓴꓽ ꓐꓱ ꓶ ꓢꓯꓼ ꓟꓬ ꓖꓶ ꓗꓷ ꓢꓴ ꓠꓬ ꓕꓲ ꓣꓳˍ ꓡꓰ ꓙꓳˍ ꓡꓳ꓿ ꓥꓪ ꓠꓴꓽ ꓢꓯꓼ ꓟꓬ ꓢꓲ ꓒꓽˍ ꓟꓲ ꓕꓲ ꓣꓳˍ ꓡꓰ ꓙꓳˍ ꓡꓳ꓿ ꓢꓲꓽ ꓫꓬ ꓕꓳ ꓶˍ ꓟꓲ ꓕꓲ ꓑꓶꓽˍ ꓡꓰ ꓥꓳ꓿ ꓠꓴ ꓐꓯ ꓘꓶꓽˍ ꓟꓲ ꓕꓱ ꓟ ꓠꓯꓸꓼ ꓗꓪ ꓙꓳˍ ꓥꓳ꓿ ꓥꓪ ꓠꓴꓽ ꓫꓱꓽ ꓠꓽ ꓟ ꓚꓱꓹ ꓮꓽ ꓝꓲˍ ꓟꓲ ꓠꓴ ꓡꓰ ꓟꓸ ꓖꓶ ꓔ ꓥꓳ꓿ ꓕꓱ ꓟ ꓔꓯ ꓥꓪ ꓠꓴꓽ ꓠ ꓡꓳꓸ ꓒꓵꓽ ꓛꓳ ꓢꓲ ꓠꓬꓲ ꓕꓲ ꓐꓱ ꓔꓯ ꓠꓬ ꓠ ꓠꓹ ꓕꓲ ꓐꓱ ꓔꓯ ꓠꓬ ꓡꓳ ꓩꓴ ꓟꓽ ꓗꓷ ꓡꓰ ꓠꓹ ꓟ ꓥꓪ ꓠꓴꓽ ꓧꓪꓸ ꓛꓲ ꓐ ꓡ ꓝꓲ꓿ ꓐ-ꓣ-ꓐ ꓡꓰ ꓐꓰ ꓝꓴꓲ ꓶ ꓟꓯꓻ ꓢꓲ ꓶꓻ ꓚꓳ ꓢꓴ ꓕꓽ ꓗꓷ ꓡꓰ ꓝꓲ꓿ ꓮ ꓡꓲ ꓐꓯ ꓠꓬ ꓥꓪ ꓠꓴꓽ ꓝꓴꓲ ꓶ ꓟꓯꓻ ꓢꓲ ꓙꓲ ꓚꓪ ꓢꓴ ꓠꓬ ꓐꓹ ꓐ ꓠꓴ ꓗꓴꓷꓼ ꓗꓪ ꓙꓲ ꓫꓬ ꓟ ꓗꓴꓷꓼ ꓗꓪ ꓢꓲ ꓫꓬ ꓟ ꓗꓴꓷꓼ ꓗꓪ ꓓꓵꓽ ꓡꓰ ꓟꓽ ꓓ ꓟ ꓠꓴ ꓕꓳ ꓶ ꓗꓪ ꓙꓳˍ ꓠꓬꓲ ꓥꓪ ꓠꓴꓽ ꓠꓬ ꓧꓪꓸ ꓛꓲ ꓢꓲ ꓠꓬꓲ ꓢꓯꓼ ꓟꓬ ꓢꓲ ꓒꓽ ꓔꓬ ꓖꓴ ꓗꓪ ꓛꓲ ꓠꓹ ꓟ ꓥꓪ ꓠꓴꓽ ꓠꓬꓲꓸ ꓠꓬꓲ ꓗꓪ ꓛꓲ ꓡꓰ ꓙꓽ ꓖꓶ ꓐ ꓡ ꓝꓲ꓿ ꓠ ꓡꓳꓸ ꓒꓵꓽ ꓛꓳ ꓢꓲ ꓠꓬꓲ ꓡꓳꓹ ꓬꓰ ꓗꓪ ꓛꓲ ꓫꓱꓽ ꓐ ꓡ ꓝꓲ꓿ ꓬꓰ-ꓢꓴ ꓟꓲ ꓗꓪ ꓐꓰ ꓓꓯ ꓥꓳ꓿ ꓬꓲ ꓒꓬꓹ ꓝꓲ꓿